ꓢꓯꓼ ꓟꓬ ꓖꓶ ꓠꓹ ꓟ ꓡ ꓥ ꓓꓴ꓿ ꓟ-ꓕꓲ-ꓕꓳ ꓶ 20 ꓕꓱ 28 ꓝꓲꓸ ꓗꓪ ꓕꓱ ꓡꓱ ꓐꓯ ꓔ ꓥ꓿ ꓕꓱ ꓟ ꓠꓬ ꓡ ꓞꓳ ꓮ ꓐꓲ ꓡꓰ ꓐꓰ ꓥ ꓡꓳ꓿ ꓬꓲ ꓠꓬ ꓢꓴ ꓡꓰ ꓬꓲ ꓔꓯ ꓣꓱꓽ ꓙ ꓠꓹ ꓟ ꓡ ꓟ ꓟꓽ ꓥ꓿ ꓢꓴ ꓔꓯ ꓣꓱꓽ ꓙ ꓠꓹ ꓟ ꓐꓰ ꓮꓽ ꓟꓬꓹ ꓔꓯ ꓛꓱꓹ ꓣꓴ ꓠꓹ ꓟ ꓐꓱ ꓶ ꓬꓲ ꓢꓯꓼ ꓟꓬ ꓖꓶ ꓠꓹ ꓟ ꓡ ꓟ ꓥ ꓡꓳ꓿ ꓕꓱ ꓡꓱ ꓐꓯ ꓮꓽ ꓟꓬꓹ ꓔꓯ ꓛꓱꓹ ꓣꓴ ꓠꓹ ꓟ ꓐꓱ ꓶ ꓬꓲ ꓢꓯꓼ ꓟꓬ ꓖꓶ ꓠꓹ ꓟ ꓥ ꓡꓳ꓿ ꓡꓯꓼ ꓐꓳ ꓔꓶꓸ ꓓꓴ ꓗꓪ ꓢꓯꓼ ꓟꓬ ꓖꓶ ꓗꓷ ꓟ ꓕꓱ ꓟ ꓑꓶꓸ ꓓꓴ ꓥꓳ꓿ ꓬꓰ-ꓢꓴ ꓟꓲ ꓠꓯ ꓗꓪ ꓡ ꓟ ꓠꓬ ꓡ ꓞꓳ ꓮꓽ ꓟꓬꓹ ꓛꓱꓹ ꓣꓴ ꓟꓶ ꓠꓹ ꓟ ꓐꓱ ꓶ꓾ ꓡ ꓞꓳ ꓮꓽ ꓟꓬꓹ ꓠꓬ ꓢꓯꓼ ꓟꓬ ꓟꓶ ꓡꓰ ꓠꓹ ꓟ ꓐꓱ ꓶ꓾ ꓬꓰ-ꓢꓴ ꓬꓲ ꓚꓲ ꓛꓬ ꓢꓯꓼ ꓟꓬ ꓖꓶ ꓠꓹ ꓟ ꓡ ꓟ ꓥ ꓡꓳ꓿ ꓕꓱ ꓡꓱ ꓐꓯ ꓥ ꓥ꓿ ꓖꓳ ꓡꓱ ꓠꓬꓲ ꓬꓰ-ꓢꓴ ꓟꓲ ꓠꓯ ꓗꓪ ꓡ ꓟ ꓠꓬ ꓬꓰ-ꓢꓴ ꓔꓯ ꓢꓴ ꓡꓰ ꓣꓱꓽ ꓙ ꓠꓹ ꓟ ꓡ ꓟ ꓟꓽ ꓥ꓿ ꓢꓴ ꓔꓯ ꓣꓱꓽ ꓙ ꓠꓹ ꓟ꓾ ꓢꓴ ꓔꓯ ꓢꓯꓼ ꓟꓬ ꓖꓶ ꓠꓹ ꓟ꓾ ꓢꓴ ꓐꓱ ꓶ ꓟꓲ ꓠꓯ ꓡ ꓞꓳ ꓐꓱ ꓶ ꓙꓲ ꓖꓴ ꓟꓶ ꓡꓰ ꓠꓹ ꓟ ꓡ ꓟ ꓥ ꓡꓳ꓿ ꓕꓱ ꓡꓱ ꓐꓯ ꓔ ꓥ꓿ 1 ꓬꓳ-ꓦ ꓕꓳ ꓶ 2 ꓕꓱ 2 ꓝꓲꓸ ꓗꓪ ꓠꓬ ꓕꓱ ꓡꓱ ꓐꓯ ꓥ꓿ 1 ꓬꓳ-ꓦ 2 ꓕꓱ 2 ꓝꓲꓸ ꓗꓪ ꓝꓮꓲ ꓬꓲ ꓠꓬ ꓣꓳ ꓝꓴꓲ ꓑꓶꓸ ꓓꓴ ꓦꓶꓻ ꓠꓽ ꓡꓰˍ ꓟ ꓔꓲ ꓓꓴ ꓥ ꓡꓳ꓿ ꓣꓳ ꓐꓱ ꓶˍ ꓡꓰ ꓟꓽ ꓞꓲ ꓟꓵꓽ ꓗꓳꓹ ꓓꓵ ꓓꓵ ꓢꓴ ꓐꓱ ꓶˍ ꓟꓲ ꓥ ꓡꓳ꓿ ꓬꓰ-ꓢꓴ ꓟꓲ ꓠꓯ ꓗꓪ ꓡꓻˍ ꓟ ꓕꓱ ꓟ ꓠꓬ ꓪꓴ-ꓢ ꓦꓶꓻˍ ꓟ ꓦꓶꓻ ꓠꓲꓹ ꓕꓱ ꓟ ꓔꓯ ꓠꓽ ꓡꓰ ꓝꓲ ꓠꓹ ꓟ ꓥ ꓡꓳ꓿ ꓝꓴꓲ ꓐꓯˍ ꓟ ꓐꓰ ꓪꓴ-ꓢ ꓠꓬ ꓟꓳꓻ ꓡꓯꓽ ꓘꓳ ꓟꓽ ꓓ꓿ ꓪꓴ-ꓢ ꓠꓬ ꓢꓲꓽ ꓫꓬ ꓢꓴ ꓪꓴ-ꓢ꓿ ꓝꓴꓲ ꓙꓳ ꓢꓴ ꓠꓬ ꓠꓲꓹ ꓒꓳꓹˍ ꓟ ꓡ ꓞꓳ꓿ ꓠꓲꓹ ꓒꓳꓹˍ ꓟ ꓡ ꓞꓳ ꓐꓰ ꓢꓲꓽ ꓫꓬ ꓟ ꓪꓴ-ꓢ ꓠꓬ ꓕꓱ ꓕꓲ ꓡꓰ ꓟꓽ ꓓ꓿ ꓖꓳ ꓡꓱ ꓠꓬꓲ ꓝꓴꓲ ꓕꓱ ꓟ ꓮ ꓡꓲ ꓗꓪ ꓟꓳꓻˍ ꓠꓬ ꓪꓴ-ꓢ ꓠꓬ ꓦꓶꓻ ꓔꓬ ꓫꓵꓽ꓿ ꓪꓴ-ꓢ ꓠꓲꓹ ꓟ ꓦꓶꓻˍ ꓟ ꓕꓱ ꓟ ꓠꓬ ꓡ ꓞꓳ ꓠꓯꓸꓼ ꓗꓪ ꓝꓴꓲ ꓙꓳˍ ꓠꓬ ꓡ ꓞꓳ ꓔꓯ ꓬꓲ ꓡꓳꓸ ꓟꓳꓻˍ ꓕꓯ ꓝꓴꓲ ꓖꓳ ꓟ ꓔꓯ ꓡꓳꓸ ꓟꓳꓻˍ ꓟ ꓑꓶꓸ ꓓꓴ ꓠꓲꓹ ꓟ ꓦꓶꓻ ꓔꓬ꓿ ꓖꓳ ꓡꓱ ꓠꓬꓲ ꓦꓶꓻ ꓠꓲꓹ ꓕꓱ ꓟ ꓔꓯ ꓠꓽ ꓡꓰ ꓝꓲ ꓐ ꓡ ꓟ ꓡ ꓞꓳ ꓟꓽ ꓙꓳ ꓓꓴ꓿ ꓖꓳ ꓡꓱ ꓠꓬꓲ ꓪꓴ-ꓢ ꓠꓬ ꓝꓴꓲ ꓟꓽ ꓙꓳˍ ꓟ ꓬꓲ ꓮ ꓐꓲ ꓬꓰ-ꓢꓴ ꓙꓲ-ꓢꓴ ꓔꓯ ꓟꓲ ꓠꓯ ꓗꓪ ꓝꓲ ꓩꓴ ꓡ ꓢꓲ ꓠꓬꓲ ꓪꓴ-ꓢ ꓦꓶꓻ ꓔꓬ ꓟ ꓔꓯ ꓠꓽ ꓡꓰ ꓠꓹ ꓟ ꓡꓯꓼ ꓐꓳ ꓔꓶꓸ ꓓꓴ ꓗꓪ ꓣꓳ ꓐꓱ ꓶ ꓪꓴ-ꓢ ꓦꓶꓻ ꓠꓲꓹ ꓟꓯꓻ ꓙ ꓗꓷꓳ ꓓꓴ꓿ ꓖꓳ ꓡꓱ ꓠꓬꓲ ꓢꓲ ꓒꓽ ꓬꓰ-ꓢꓴ ꓙꓲ-ꓢꓴ ꓡꓯꓼ ꓐꓳ ꓔꓶꓸ ꓓꓴ ꓗꓪ ꓫꓵꓻ ꓕꓯ ꓪꓴ-ꓢ ꓬꓲ ꓒꓬꓱꓽ ꓧꓳꓹ ꓗꓷꓳ ꓕꓱ ꓡꓱ ꓐꓯ ꓔ ꓥ꓿ ꓬꓰ-ꓢꓴ ꓡꓰ ꓐꓯˍ ꓟ ꓠꓬ ꓮꓸ ꓫꓵ ꓑꓶꓸ ꓓꓴ ꓥꓪ ꓔꓯ ꓡꓳ ꓗꓷˍ ꓡ ꓕꓱ ꓡꓱ ꓐꓯˍ ꓥ꓿ ꓯ-ꓡꓲ ꓯ-ꓡꓲ ꓡ-ꓟ ꓢ-ꓐ-ꓕ-ꓠꓲ ꓕꓱ ꓡꓱ ꓐꓯˍ ꓥ꓿ ꓥꓪ ꓪꓴ-ꓢꓺꓳ ꓥꓪ ꓪꓴ-ꓢꓺꓳ ꓮꓸ ꓫꓵ ꓑꓶꓸ ꓓꓴ ꓥꓪ ꓔꓯ ꓒꓲꓼ ꓗꓷ ꓡ ꓕꓱ ꓡꓱ ꓐꓱ ꓫꓵꓽ ꓥ ꓥ꓿ ꓬꓰ-ꓢꓴ ꓠꓬ ꓝꓴꓲ ꓶꓻ ꓟꓯꓻ ꓔ ꓠꓴ ꓝꓴꓲ ꓥꓪ ꓝꓴꓲ ꓐꓱ ꓶ ꓡꓯꓼ ꓐꓳ ꓔꓶꓸ ꓓꓴ ꓗꓪ ꓪꓴ-ꓢ ꓦꓶꓻ ꓠꓲꓹ ꓠꓽ ꓡꓰ ꓠꓹ ꓟ ꓐꓱ ꓶ ꓝꓴꓲ ꓶꓻ ꓟꓯꓻ ꓔ ꓠꓬꓲ ꓦꓶꓻ ꓠꓲꓹ ꓕꓱ ꓟ ꓬꓰ-ꓢꓴ ꓔꓯ ꓬꓯꓼ ꓡꓳ꓿ ꓪꓴ-ꓢ ꓬꓲ ꓒꓬꓱꓽ ꓬꓰ-ꓢꓴ ꓔꓯ ꓐꓰ ꓒꓳꓹ ꓙꓰꓳ꓿ ꓮꓸ ꓫꓵ ꓑꓶꓸ ꓓꓴ ꓒꓳꓹ ꓙꓰ ꓥ ꓐꓯ ꓠꓬꓲ ꓠꓴ ꓝꓴꓲ ꓥꓪ ꓝꓴꓲ ꓕꓱ ꓟ ꓬꓰ-ꓢꓴ ꓕꓯꓽ ꓢꓲ ꓗꓪ ꓟꓯꓻ ꓗꓷ ꓔ ꓠꓬꓲ ꓒꓳꓹ ꓙꓰ ꓟ ꓥ ꓡꓳ꓿ ꓖꓳ ꓡꓱ ꓠꓬꓲ ꓬꓰ-ꓢꓴ ꓔꓯ ꓙꓲ ꓗꓷ ꓢꓴ ꓬꓰ-ꓢꓴ ꓠꓯꓸꓼ ꓗꓪ ꓔꓬ ꓢꓴ ꓕꓲ ꓣꓳ ꓐꓯ ꓠꓬ ꓪꓴ-ꓢ ꓦꓶꓻ ꓠꓲꓹ ꓠꓯꓸꓼ ꓗꓪ ꓔꓬ ꓢꓴ ꓟꓽ ꓥ꓿ ꓬꓰ-ꓢꓴ ꓬꓲ ꓫꓵꓽ ꓡꓰ ꓣꓳ ꓝꓴꓲ ꓫꓬꓻ ꓡꓰ ꓕꓯ ꓣꓳ ꓔꓯ ꓢꓲꓽ ꓫꓬꓻ ꓡꓰ ꓝꓲ ꓕꓯ ꓪꓴ-ꓢ ꓣꓳ ꓔꓯ ꓡꓳꓸ ꓟꓳˍ ꓕꓯ ꓬꓰ-ꓢꓴ ꓙꓲ-ꓢꓴ ꓢꓲꓽ ꓫꓬꓻ ꓟ ꓔꓯ ꓑꓯꓹ ꓟꓶ ꓡꓰˍ ꓟ ꓡ ꓞꓳ ꓥ ꓟ ꓡꓳꓸ ꓟꓳˍ ꓟ ꓑꓶꓸ ꓓꓴ ꓪꓴ-ꓢ ꓣꓳ ꓔꓯ ꓟꓽ ꓦꓶ꓿ ꓪꓴ-ꓢ ꓬꓲ ꓤ ꓠꓱ ꓒꓬꓱꓼ ꓡ ꓟ ꓕꓱ ꓟ ꓑꓶꓸ ꓓꓴ ꓥꓳ꓿ ꓪꓴ-ꓢ ꓬꓲ ꓕꓲ ꓦꓲ ꓢꓴ ꓒꓬꓱꓼ ꓡ ꓟ ꓟꓲ ꓕꓱ ꓟ ꓥꓳ꓿ ꓖꓳ ꓡꓱ ꓠꓬꓲ ꓫꓵꓻ ꓗꓴˍ ꓟ ꓗꓴ ꓓꓱꓽ ꓕꓱ ꓟ ꓔꓯ ꓬꓰ-ꓢꓴ ꓡꓰ ꓫꓵꓻ ꓟꓽ ꓗꓴˍ ꓟ ꓗꓴ ꓓꓱꓽ ꓖꓶ ꓠꓹ ꓟ ꓙ ꓟꓳ ꓔ ꓟ ꓟꓲ ꓕꓱ ꓟ ꓥꓳ꓿ ꓪꓴ-ꓢ ꓦꓶꓻ ꓠꓲꓹ ꓗꓪ ꓐꓰ ꓡꓲꓹ ꓗꓷ ꓟꓶ ꓢꓴ ꓐꓱ ꓶ ꓬꓰ-ꓢꓴ ꓡꓰ ꓪꓴ-ꓢ ꓠꓵꓻ ꓠꓲꓹ ꓘꓳ ꓣꓴ ꓟꓶ ꓓꓻˍ ꓟ ꓗꓴ ꓓꓱꓽ ꓕꓲ ꓟ ꓙꓽ ꓖꓶ ꓔ ꓥ꓿ ꓣꓳ ꓐꓱ ꓶˍ ꓡꓰ ꓟꓽ ꓥ꓾ ꓟꓵꓽ ꓗꓳꓹ ꓓꓵ ꓓꓵ ꓢꓴ ꓐꓱ ꓶ ꓥ ꓡꓳ ꓕꓱ ꓡꓱ ꓐꓯ ꓔ ꓥ꓿ ꓖꓳ ꓡꓱ ꓠꓬꓲ ꓢꓲ ꓒꓽ ꓬꓰ-ꓢꓴ ꓙꓲ-ꓢꓴ ꓣꓳ ꓐꓱ ꓶ ꓡꓯꓼ ꓐꓳ ꓔꓶꓸ ꓓꓴ ꓗꓪ ꓝꓴꓲ ꓟꓽ ꓟꓯꓻ ꓗꓷ ꓐꓷˍ ꓠꓬ ꓪꓴ-ꓢ ꓦꓶꓻ ꓠꓲꓹ ꓑꓶꓸ ꓓꓴ ꓡꓯꓼ ꓐꓳ ꓔꓶꓸ ꓓꓴ ꓗꓪ ꓟꓽ ꓕꓯꓼ ꓔꓶꓸ ꓗꓷ ꓐꓷˍ ꓠꓬ ꓣꓳ ꓠꓬ ꓝꓴꓲ ꓫꓬꓻ ꓡꓰ ꓚꓱꓹ ꓟꓽ ꓙꓳ꓿ ꓪꓴ-ꓢ ꓔꓯ ꓕꓲ ꓙꓰ ꓚꓱꓹˍ ꓟꓲ ꓟꓽ ꓙꓳ꓿ ꓢꓯꓼ ꓟꓬ ꓟꓶ ꓚꓱꓹˍ ꓟꓲ ꓟꓽ ꓙꓳ꓿ ꓖꓳ ꓡꓱ ꓗꓹ ꓟ ꓥ ꓡꓳ꓿ ꓢꓲ ꓒꓽ ꓬꓰ-ꓢꓴ ꓙꓲ-ꓢꓴ ꓔꓯ ꓬꓴ-ꓔ ꓡ ꓞꓳ ꓐꓴ ꓡꓰ ꓕꓯꓼ ꓔꓶꓸ ꓗꓷ ꓕꓯꓼ ꓔꓶꓸ ꓗꓷ ꓕꓱ ꓡꓱ ꓐꓯˍ ꓕꓯ ꓒꓲ-ꓡ ꓡꓰ ꓕꓱ ꓡꓱ ꓐꓯˍ ꓥ꓿ ꓣꓳ ꓟ ꓢꓲ ꓒꓽ ꓒꓲ-ꓡ ꓙꓱ-ꓣꓴ-ꓢ-ꓡꓱ ꓗꓪ ꓙꓲꓽ ꓔꓬ ꓟ ꓒꓲ-ꓡ ꓖꓳ ꓕꓲ ꓪꓽ ꓡꓰ ꓐꓯˍ ꓟ ꓠꓬ ꓥꓪ ꓠꓬ ꓝꓴꓲ ꓧꓪ ꓟꓽ ꓟꓶ ꓣꓳ꓿ ꓢꓲ ꓒꓽ ꓬꓰ-ꓢꓴ ꓙꓲ-ꓢꓴ ꓠꓬ ꓛꓬꓻ ꓖꓴ ꓟꓽ ꓙꓳ꓿ ꓒꓲ-ꓡ ꓬꓲ ꓦꓲ ꓢꓲ ꓟ ꓥ ꓟꓲ ꓕꓱ ꓡꓱ ꓐꓯˍ ꓥ꓿ ꓙꓲ ꓫꓬꓹ ꓢꓴ ꓕꓲ ꓕꓲ ꓪꓽ ꓔꓯ ꓠꓴ ꓕꓽ ꓘꓶꓻ ꓡꓶꓽ꓿ ꓬꓲ ꓑꓶꓸ ꓓꓴ ꓥꓪ ꓟꓬꓹ ꓫꓸ ꓙꓵ ꓗꓷꓳ꓿ ꓬꓲ ꓦꓲ ꓢꓲ ꓟ ꓡꓰ ꓬꓲ ꓔꓯ ꓕꓱ ꓡꓱ ꓐꓯ ꓖꓶˍ꓿ ꓒꓲ-ꓡ ꓥ ꓟꓲ ꓝꓴꓲ ꓧꓪ ꓟꓽ ꓟꓶ꓿ ꓩꓴ-ꓡꓲ ꓓꓽ ꓟ ꓬꓲ ꓤ ꓩꓴ-ꓡꓲ ꓖ-ꓡꓲ-ꓡꓲ ꓟꓵꓽ ꓗꓪ ꓙꓲꓽ ꓢꓴ ꓩꓴ-ꓡꓲ ꓗꓴ ꓓꓵꓽ ꓔꓲꓹ ꓒ ꓬꓳ-ꓦ ꓔꓯ ꓪꓴꓸ ꓓꓵ ꓓꓶ ꓢꓴ ꓖꓳ ꓕꓲ ꓪꓽ ꓥ ꓟꓲ ꓝꓴꓲ ꓧꓪ ꓟꓽ ꓟꓶ꓿ ꓬꓰ-ꓢꓴ ꓠꓯꓸꓼ ꓗꓪ ꓝꓴꓲ ꓟꓽ ꓙꓳ꓿ ꓛꓬꓻ ꓖꓴˍ ꓟꓲ ꓟꓽ ꓙꓳ꓿ ꓓꓲ ꓖꓴˍ ꓟꓲ ꓟꓽ ꓙꓳ꓿ ꓒꓲ-ꓡ ꓟꓲ ꓧꓪ ꓟꓽ ꓟꓶ꓿ ꓩꓴ-ꓡꓲ ꓟꓲ ꓧꓪ ꓟꓽ ꓟꓶ꓿ ꓖꓳ ꓡꓱ ꓥ ꓟꓲ ꓬꓴ-ꓔ ꓡ ꓞꓳ ꓐꓴ ꓞꓳ ꓪꓴꓽ ꓞꓳ ꓔꓲ ꓐꓴ ꓠꓬ ꓕꓯꓼ ꓔꓶꓸ ꓗꓷ ꓕꓯꓼ ꓔꓶꓸ ꓗꓷ ꓕꓱ ꓡꓱ ꓐꓯˍ ꓥ꓿ ꓖꓳ ꓕꓯ ꓬꓴ-ꓔ ꓡ ꓞꓳ ꓬꓲ ꓡꓲꓽ ꓮꓸ ꓫꓵ ꓕꓲ ꓟ ꓙꓳˍ ꓥ ꓐꓯˍ ꓕꓯ ꓦꓲ ꓘꓳ ꓑꓮꓲ ꓛꓲ ꓡ ꓕꓯ ꓐꓱ ꓓꓴꓽ ꓗꓪ ꓐꓱ ꓔ ꓟ ꓝꓴꓲ ꓬꓲꓼ ꓗꓷ ꓢꓲ ꓠꓬꓲ ꓗꓴꓷꓼ ꓔꓯ ꓛꓬ ꓗꓷ ꓟ ꓡ ꓞꓳ ꓐꓱ ꓔ ꓟ ꓕꓲ ꓪꓽ ꓔꓯ ꓩꓴ ꓖꓶ ꓠꓹ ꓟ ꓬꓲ ꓡꓲꓽ ꓖꓳ ꓡꓱ ꓙꓳ꓿ ꓖꓳ ꓟ ꓑꓶꓸ ꓓꓴ ꓒꓲ-ꓡ ꓡꓰ ꓐꓯˍ ꓟ ꓠꓬ ꓬꓰ-ꓢꓴ ꓐꓯˍ ꓟ ꓕꓱ ꓕꓲ ꓪꓽ꓾ ꓬꓰ-ꓢꓴ ꓐꓯˍ ꓟ ꓠꓬ ꓚꓬꓴ ꓢꓲ ꓒꓽ ꓕꓱ ꓡꓱ ꓐꓯ ꓫꓵꓽ ꓥ ꓥ꓿ ꓙꓲ-ꓢꓴ ꓐꓯˍ ꓟ ꓠꓬ ꓟꓲ ꓞꓲ ꓟꓲ ꓔ ꓢꓴ ꓪ ꓔꓲ ꓣꓱꓽ ꓠꓹ ꓟ ꓢꓲ ꓚꓰꓸ ꓔ ꓢꓴ ꓕꓱ ꓡꓱ ꓐꓯ ꓫꓵꓽ ꓥꓳ ꓥ꓿ ꓬꓴ-ꓔ ꓡ ꓞꓳ ꓪ ꓔꓲ ꓙꓲ-ꓢꓴ ꓐꓯˍ ꓟ ꓬꓰ-ꓢꓴ ꓕꓱ ꓕꓲ ꓪꓽ ꓩꓴ ꓖꓶˍ ꓠꓬ ꓠꓴ ꓪꓽ ꓠꓲꓹ ꓒꓴˍ ꓡ ꓕꓱ ꓡꓱ ꓐꓯˍ ꓥ꓿ ꓖꓳ ꓡꓱ ꓟꓲ ꓬꓲ-ꓢꓷ-ꓡꓰ ꓐꓴ ꓞꓳ ꓪꓴꓽ ꓞꓳ ꓔꓲ ꓐꓴ ꓐꓯˍ ꓟ ꓠꓬ ꓟꓽ ꓥ ꓓꓳ꓿ ꓬꓰ-ꓢꓴ ꓔꓯ ꓕꓯ ꓔꓶꓸ ꓗꓷ ꓓꓳ꓿ ꓢꓯꓼ ꓟꓬ ꓢꓲ ꓒꓽ ꓔꓯ ꓕꓯ ꓔꓶꓸ ꓗꓷ꓾ ꓝꓴꓲ ꓟꓽ ꓙꓳ ꓢꓴ ꓔꓯ ꓕꓯ ꓔꓶꓸ ꓗꓷ꓿ ꓖꓳ ꓡꓱ ꓥ ꓟꓲ ꓐ-ꓣ-ꓐ ꓔꓯ ꓩꓴ ꓖꓶ ꓡꓯ ꓕꓱ ꓡꓱ ꓐꓯˍ ꓥ꓿ ꓐ-ꓣ-ꓐ ꓐꓯˍ ꓟ ꓠꓬ ꓐ ꓐꓯˍ ꓟ ꓠꓬ ꓜꓽ ꓕꓱ ꓡꓱ ꓐꓯ ꓫꓵꓽ ꓥ꓿ ꓦꓲ-ꓐꓲ-ꓣꓴ ꓗꓪ ꓐ ꓐꓯˍ ꓟ ꓠꓬ ꓜꓽ꓾ ꓣ-ꓐ ꓐꓯˍ ꓟ ꓠꓬ ꓐ-ꓣ-ꓐ ꓐꓯˍ ꓟ ꓕꓱ ꓕꓲ ꓘꓶꓽ ꓠꓬ ꓮꓽ ꓐꓽ ꓕꓱ ꓡꓱ ꓐꓯ ꓫꓵꓽ ꓥ ꓥ꓿ ꓖꓳ ꓡꓱ ꓠꓬ ꓐ-ꓣ-ꓐ ꓐꓯˍ ꓟ ꓠꓬ ꓮꓽ ꓐꓽ ꓜꓽ ꓕꓱ ꓡꓱ ꓐꓯ ꓫꓵꓽ ꓥ ꓥ꓿ ꓮꓽ ꓐꓽ ꓐꓹ ꓐ ꓬꓲ ꓜꓽ ꓕꓱ ꓐꓯˍ ꓟ ꓥ꓿ ꓖꓳ ꓡꓱ ꓟꓲ ꓐ-ꓣ-ꓐ ꓕꓱ ꓕꓲ ꓪꓽ ꓠꓬ ꓐꓹ ꓐ ꓬꓲ ꓜꓽ ꓥꓳ ꓐꓯˍ ꓥ ꓟꓲ ꓟꓲ ꓠꓯ ꓗꓪ ꓟ ꓐꓹ ꓐ ꓬꓲ ꓜꓽ꓾ ꓝꓴꓲ ꓶꓻ ꓟꓯꓻ ꓔ ꓟ ꓛꓬꓻ ꓖꓴ ꓟꓯꓻ ꓔ ꓟ ꓬꓲ ꓜꓽ꓿ ꓢꓲ ꓒꓽ ꓬꓰ-ꓢꓴ ꓙꓲ-ꓢꓴ ꓠꓬ ꓟꓴꓽ ꓗꓪ ꓗꓪ ꓟ ꓐꓹ ꓐ ꓬꓲ ꓜꓽ꓿ ꓕꓲ ꓞꓲꓼ ꓕꓲ ꓑ ꓢꓯꓸ ꓔꓬ ꓟ ꓬꓲ ꓜꓽ꓿ ꓝꓴꓲ ꓟꓽ ꓙꓳ ꓟ ꓛꓬꓻ ꓖꓴ ꓟꓽ ꓙꓳ ꓟ ꓛꓬꓻ ꓖꓴ ꓥꓳꓽ ꓖꓴ ꓧꓪ ꓟꓶ ꓟꓽ ꓓ ꓟ ꓪꓴ-ꓢ ꓬꓲ ꓜꓽ꓿ ꓖꓳ ꓕꓲ ꓪꓽ ꓔꓯ ꓠꓬ ꓕꓯ ꓔꓶꓸ ꓗꓷ ꓓꓴ꓿ ꓝꓴꓲ ꓶꓻ ꓟꓯꓻ ꓔ ꓟ ꓖꓳ ꓕꓲ ꓪꓽ ꓔꓯ ꓠꓬ ꓩꓴ ꓗꓷ ꓓꓴ꓿ ꓖꓳ ꓡꓱ ꓠꓬꓲ ꓒꓲ-ꓡ ꓡꓰ ꓐ-ꓣ-ꓐ ꓔꓯ ꓩꓴ ꓗꓷꓳ꓿ ꓟꓲ ꓠꓯ ꓗꓪ ꓟ ꓐꓹ ꓐ ꓬꓲ ꓜꓽ꓾ ꓢ-ꓓꓯ ꓬꓲ ꓜꓽ ꓕꓱ ꓕꓲ ꓟ ꓔꓯ ꓩꓴ ꓗꓷ ꓢꓲ ꓠꓬꓲ ꓟꓴꓽ ꓗꓪ ꓗꓪ ꓟ ꓐꓹ ꓐ ꓬꓲ ꓜꓽ ꓔꓯ ꓠꓬ ꓕꓯ ꓔꓶꓸ ꓗꓷꓳ꓿ ꓟ-ꓕꓲ-ꓕꓴ 27 ꓕꓱ 26 ꓝꓲꓸ ꓗꓪ ꓕꓱ ꓡꓱ ꓐꓯ ꓔ꓿ ꓖꓳ ꓕꓯ ꓬꓲ ꓠꓬ ꓬꓲ ꓪꓽ ꓐꓱ ꓶ ꓐ-ꓣ-ꓐ ꓔꓯ ꓩꓴ ꓗꓷ ꓢꓲ ꓬꓰ-ꓢꓴ ꓔꓯ ꓠꓽ ꓓꓶꓽ ꓢꓲ ꓕꓯ ꓔꓶꓸ ꓗꓷ ꓠꓹ ꓟ ꓡꓯꓼ ꓙꓱ ꓗꓷꓳ꓿ ꓬꓰ-ꓢꓴ ꓔꓯ ꓠꓬ ꓓꓶꓽ ꓠꓬꓲ ꓬꓲ ꓢꓲ ꓠꓬꓲ ꓕꓯ ꓔꓶꓸ ꓠꓹ ꓟ ꓡꓯꓼ ꓙꓱ ꓗꓷꓳ ꓓꓴ꓿ ꓓꓶꓽ ꓐꓯˍ ꓟ ꓖꓶ ꓢꓲ ꓗꓸ ꓓ ꓗꓪ ꓚꓳ ꓟ ꓘꓪꓽ ꓓ ꓗꓪ ꓚꓳ ꓓꓶꓽˍ ꓫꓵꓽ ꓟꓽ ꓥ ꓥ꓿ ꓬꓴ-ꓔ ꓡ ꓞꓳ ꓐꓴ ꓣꓳ-ꓟ ꓡ ꓞꓳ ꓐꓴ ꓙꓲˍ ꓟ ꓦꓬꓼ ꓠꓬꓲ ꓗꓪ ꓛꓬꓻ ꓢꓴ ꓥꓳꓽ ꓢꓴ ꓔꓯ ꓓꓶꓽˍ ꓟ ꓐꓯˍ ꓟ ꓠꓬ ꓕꓲ ꓕꓱ ꓟ ꓠꓬ ꓢꓲ ꓗꓸ ꓓ ꓥꓳ ꓥ꓾ ꓟ ꓘꓪꓽ ꓓ ꓐꓯ ꓡꓰ ꓓ ꓥꓳ꓾ ꓢꓲ ꓗꓸ ꓓ ꓐꓯ ꓡꓰ ꓓ ꓥꓳ꓿ ꓖꓳ ꓡꓯ ꓟꓲ ꓖꓳ ꓑꓳꓸ ꓕꓲ ꓕꓱ ꓟ ꓠꓬ ꓕꓲ ꓧꓪꓽ ꓙꓲ ꓗꓪ ꓚꓳ ꓬꓲ ꓚ ꓥꓪꓽ ꓚ ꓕꓱ ꓡꓱ ꓫꓬꓹ ꓗꓷ ꓔ ꓥ꓿ ꓥꓪꓽ ꓚ ꓔꓴ ꓟ ꓬꓲ ꓑꓶꓸ ꓓꓴ ꓗꓪ ꓠꓬ ꓔꓲ ꓝꓲ ꓕꓯ ꓡꓯꓹ ꓟ ꓕꓲ ꓟ ꓫꓵ ꓥ ꓠꓶꓽ ꓠꓲꓹ ꓕꓱ ꓡꓱ ꓙꓳ ꓫꓵꓽ ꓔꓲ ꓝꓲ ꓕꓱ ꓫꓵꓽ ꓕꓯ ꓡꓰ ꓗꓹ ꓫꓵꓽ ꓞꓳ ꓠꓶꓽ ꓔ ꓫꓵꓽ ꓥ ꓥ꓿ ꓖꓳ ꓟ ꓞꓳ ꓠꓶꓽ ꓔ ꓕꓯ ꓕꓲ ꓕꓶꓻ ꓓꓶꓽ ꓗꓷ ꓐꓯ ꓠꓬ ꓧꓪꓽ ꓙꓲ ꓖꓳ ꓟ ꓠꓬ ꓗꓳ ꓓꓱꓽ ꓗꓪ ꓕꓱ ꓡꓱ ꓡꓲ ꓡ ꓥ ꓠꓽ ꓥ꓿ ꓕꓱ ꓡꓱ ꓡꓲ ꓗꓷ ꓠꓬ ꓔꓲ ꓝꓲ ꓖꓳ ꓟ ꓠꓬ ꓧꓪꓽ ꓙꓲ ꓗꓪ ꓧꓪꓽ ꓗꓴꓹ ꓙꓲ ꓗꓪ ꓞꓳ ꓧꓪꓽ ꓗꓪ ꓕꓱ ꓠꓲꓽ ꓡꓰ ꓥ ꓠꓽ꓿ ꓕꓱ ꓡꓱ ꓠꓲꓽ ꓡꓰ ꓢꓲ ꓠꓬꓲ ꓕꓱ ꓡꓱ ꓚꓰꓹ ꓗꓷ ꓕꓯ ꓠꓬ ꓬꓲ ꓧꓪꓽ ꓶꓻ ꓘꓴ ꓘꓴ ꓚꓰꓹ ꓓꓳ ꓡ ꓫꓵꓽ꓿ ꓬꓲ ꓫꓵꓽ ꓥ ꓥ ꓕꓱ ꓡꓱ ꓗꓹ ꓫꓵꓽ꓿ ꓖꓳ ꓡꓱ ꓓꓶꓽˍ ꓕꓯ ꓐꓴ ꓞꓶꓽ ꓕꓲ ꓫꓵꓽ ꓟꓽ ꓖꓶ ꓗꓪ ꓐꓴ ꓞꓶꓽ ꓡꓱꓸ ꓗꓷ ꓢꓲ ꓠꓬꓲ ꓓꓶꓽˍ ꓫꓵꓽ ꓥ ꓥ꓿ ꓖꓳ ꓡꓱ ꓓꓶꓽ ꓠꓹ ꓟ ꓡꓯꓼ ꓙꓱ ꓗꓷꓳ ꓕꓱ ꓡꓱ ꓐꓯ ꓫꓵꓽ꓿ ꓛꓬ ꓖꓴ ꓟꓽ ꓙꓳ ꓢꓴ ꓔꓯ ꓓꓶꓽ ꓠꓬꓲ ꓔꓲꓸ ꓠꓬꓲ ꓕꓱ ꓡꓱ ꓬꓰ ꓗꓷꓳ꓿ ꓕꓱ ꓡꓱ ꓬꓰˍ ꓟ ꓠꓬ ꓠꓴ ꓝꓴꓲ ꓥꓪ ꓝꓴꓲ ꓠꓴ ꓛꓬ ꓖꓴ ꓥꓪ ꓛꓬ ꓖꓴ ꓐꓱ ꓶ ꓖꓳ ꓡꓱ ꓓꓶꓽˍ ꓟ ꓥ ꓡꓳ꓿ ꓖꓳ ꓡꓱ ꓠꓬꓲ ꓣꓳ ꓝꓴꓲ ꓟꓯꓻ ꓙ ꓗꓷꓳ ꓐꓯˍ ꓟ ꓕꓱ ꓟ ꓑꓶꓸ ꓓꓴ ꓥ꓿ ꓣꓳ ꓛꓬ ꓖꓴ ꓥꓳꓽ ꓖꓴ ꓟꓯꓻ ꓙ ꓗꓷꓳ ꓐꓯˍ ꓟ ꓟꓲ ꓕꓱ ꓟ ꓥꓳ꓿ ꓝꓮꓲ ꓕꓲ ꓫꓵꓽ ꓠꓬ ꓕꓯꓼ ꓔꓶꓸ ꓥ ꓐꓯˍ ꓟ ꓕꓱ ꓟ ꓮꓽ ꓘꓶꓸ ꓠꓻ ꓜꓲꓽ ꓫꓸ ꓪ ꓫꓵꓽ ꓕꓲ ꓫꓵꓽ ꓥ ꓥ꓿ ꓡꓯꓼ ꓐꓳ ꓔꓶꓸ ꓓꓴ ꓕꓲ ꓕꓲ ꓟ ꓥꓳ ꓐꓯ ꓠꓬ ꓢꓲꓹ ꓓ ꓠꓬꓲꓽ ꓕꓶꓻ ꓕꓱ ꓡꓱ ꓙꓳˍ ꓫꓵꓽ ꓥ ꓥ꓿ ꓮ ꓓꓯꓽ ꓐꓰ ꓬꓲ ꓪꓽ ꓜꓽ ꓗꓷ ꓟ ꓢꓲꓹ ꓜꓲ ꓖꓳ ꓟ ꓠꓬ ꓢꓲꓹ ꓕꓯ ꓠꓲꓹ ꓛꓲ ꓛꓲ ꓗꓹ ꓟ ꓢꓲꓹ ꓜꓲ꓾ ꓬꓰ-ꓢꓴ ꓡꓯ ꓕꓯ ꓔꓶꓸ ꓗꓷ ꓟ ꓢꓲꓹ ꓜꓲ ꓥꓳ ꓐꓯ ꓠꓬ ꓢꓲꓹ ꓙꓳ ꓜꓲ꓾ ꓢꓯꓼ ꓟꓬ ꓢꓲ ꓒꓽ ꓔꓯ ꓠꓬ ꓢꓲꓹ ꓙꓳ ꓜꓲ ꓗꓪ ꓕꓯ ꓗꓷꓳ꓿ ꓠꓬꓲꓽ ꓕꓶꓻ ꓕꓲ ꓕꓶꓻ ꓟ ꓠꓬ ꓬꓰ-ꓢꓴ ꓑꓱꓸ ꓙꓰˍ꓾ ꓕꓲ ꓕꓶꓻ ꓟ ꓠꓬ ꓑꓱꓸ ꓙꓰˍ ꓢꓴ ꓕꓲ ꓪꓽ ꓙꓳ ꓥ꓿ ꓖꓳ ꓕꓲ ꓪꓽ ꓟ ꓕꓲ ꓕꓶꓻ ꓑꓱꓸ ꓙꓰˍ꓾ ꓕꓲ ꓕꓶꓻ ꓟ ꓠꓬ ꓬꓰ-ꓢꓴ ꓑꓱꓸ꓿ ꓖꓳ ꓕꓯ ꓕꓯ ꓔꓶꓸ ꓔ ꓥ ꓐꓯ ꓕꓯ ꓠꓬ ꓕꓯ ꓡꓯꓼ ꓗꓪ ꓗꓪ ꓕꓯ ꓫꓵꓽ ꓟꓽ ꓥ ꓥ꓿ ꓖꓳ ꓡꓯꓼ ꓝꓲꓸ ꓗꓪ ꓕꓯ ꓫꓵꓽ ꓔꓲ ꓝꓲꓼ ꓗꓪ ꓐꓰ ꓡꓯꓼ ꓝꓲꓸ ꓔꓯ ꓟ ꓔꓯ ꓕꓯ ꓘꓳꓻ ꓙꓰ ꓕꓯ ꓗꓪ ꓢꓲ ꓓꓽ ꓔꓯ ꓕꓯ ꓠꓷꓼ ꓗꓷ ꓫꓵꓽ꓾ ꓕꓯ ꓕꓲ ꓗꓷ ꓫꓵꓽ꓾ ꓔꓲ ꓕꓲ ꓐꓽ ꓗꓷ ꓖꓳ ꓡꓱ ꓕꓱ ꓡꓱ ꓕꓯ ꓗꓷ ꓫꓵꓽ꓿ ꓕꓱ ꓡꓱ ꓕꓯ ꓗꓷ ꓗꓸ ꓠꓯꓸ ꓢꓲ ꓡꓰ ꓡꓯꓼ ꓗꓸ ꓐ ꓗꓸ ꓫꓵ ꓕꓲ ꓕꓶꓻ ꓔ ꓔ ꓢꓴ ꓕꓲ ꓕꓶꓻ ꓥ꓿ ꓕꓲ ꓕꓶꓻ ꓟ ꓔꓯ ꓐꓯ ꓠꓬ ꓛꓲ ꓒꓯꓹ ꓔꓯ ꓕꓯ꓾ ꓛꓲ ꓒꓯꓹ ꓔꓯ ꓕꓯ ꓖꓶ ꓛꓲ ꓒꓯꓹ ꓕꓱ ꓡꓱ ꓬꓲ ꓔ ꓢꓲ ꓠꓬꓲ ꓛꓲ ꓗꓪ ꓛꓲ ꓝꓲꓸ ꓑ ꓕꓲ ꓗꓪ ꓔꓲ ꓝꓲꓼ ꓗꓪ ꓕꓯ ꓢꓲ ꓚ ꓢꓲ ꓜꓲ ꓔꓯ ꓠꓷꓼ ꓡꓯ ꓫꓵꓽ ꓥ ꓥ꓿ ꓔꓯ ꓡꓯꓼ ꓒꓯꓹ ꓕꓱ ꓡꓱ ꓕꓯ ꓔ ꓛꓲ ꓒꓯꓹ ꓗꓷ ꓕꓱ ꓡꓱ ꓕꓯ ꓔ ꓕꓯ ꓠꓬ ꓥꓪ ꓠꓴꓽ ꓠꓬ ꓔꓳꓹ ꓛꓲ ꓐꓯ ꓫꓵꓽ ꓥ ꓥ꓿ ꓔꓯ ꓗꓪ ꓛꓲ ꓒꓯꓹ ꓕꓳ ꓖꓳ ꓟꓽ ꓙꓳ ꓥ꓿ ꓔꓲ ꓞꓲꓼ ꓕꓯ ꓔ ꓟ ꓡꓰ ꓡꓯꓼ ꓒꓯꓹ ꓗꓷ ꓕ ꓣꓳ ꓖꓳ ꓟꓽ ꓙꓳ꓿ ꓔꓲ ꓞꓲꓼ ꓕꓯ ꓔ ꓟ ꓐꓳ ꓓꓴ ꓗꓳ ꓓꓱꓽ ꓡꓰˍ ꓕꓯ ꓕꓲ ꓔꓳꓹ ꓛꓲ ꓥ ꓕꓲ ꓐꓯ ꓥ ꓔꓳ ꓬꓯꓼ ꓙꓰ ꓮ ꓕꓯ ꓡ ꓞꓳ ꓕꓲ ꓪꓽ ꓔꓯ ꓕꓯ ꓔ ꓕꓯ ꓢꓯꓼ ꓦ ꓟꓽ ꓓ ꓐꓯ ꓥ꓿ ꓕꓲ ꓬꓯꓼ ꓙꓰ ꓠꓬ ꓢꓯꓼ � ꓟꓽ ꓓ꓿ ꓢꓯꓼ ꓦ ꓠꓹ ꓟ ꓐꓱ ꓶ ꓠꓬ ꓛꓲ ꓒꓯꓹ ꓕꓲ ꓟ ꓔꓲ ꓜꓳꓹ ꓜꓳꓹ ꓕꓲ ꓬꓰ ꓠ ꓫꓵꓽ ꓛꓲ ꓒꓯꓹ ꓑꓰꓹ ꓕꓲ ꓓꓯ ꓡ ꓪ ꓠꓬꓲ ꓕꓲ ꓓꓯ ꓓꓯ ꓟꓽ ꓘꓴ ꓐꓯ ꓕꓲ ꓧꓪꓹ ꓬꓯꓼ ꓙꓰ꓿ ꓕꓲ ꓧꓪꓹ ꓓꓯ ꓟꓽ ꓘꓴ ꓐꓯ ꓕꓲ ꓧꓪꓹ ꓬꓯꓼ ꓙꓰ ꓕꓲ ꓬꓰ ꓕꓯ ꓗꓸ ꓠꓲꓹ ꓕꓲ ꓫꓵꓻ ꓛꓲ ꓡꓯꓼ ꓒꓯꓹ ꓕꓲ ꓟ ꓕꓲ ꓙꓱ ꓙꓰ ꓣꓳ꓿ ꓬꓲ ꓝꓲ ꓗꓪ ꓕꓽ ꓟꓽ ꓓ ꓖꓴ ꓡꓯꓼ ꓒꓯꓹ ꓠꓬ ꓕꓲ ꓗꓪ ꓬꓲ ꓝꓲ ꓗꓪ ꓟꓽ ꓕꓲ ꓓꓳ꓿ ꓮ ꓖꓶ ꓬꓲ ꓝꓲ ꓗꓪ ꓟꓽ ꓕꓲ ꓓꓳ ꓚꓲ ꓑꓶꓹ ꓠꓬꓲ ꓡꓯꓼ ꓒꓯꓹ ꓕꓱ ꓟ ꓫꓵꓻ ꓡ ꓫꓵꓻ ꓡ ꓫꓵꓻ ꓡ ꓕꓯ ꓕꓲ ꓕꓲ ꓓꓯ ꓟꓽ ꓠꓳ ꓓꓯ ꓟꓽ ꓠ ꓕꓯ ꓢꓯꓼ ꓦ ꓟꓽ ꓓ ꓢꓲ ꓠꓬꓲ ꓠꓻ ꓜꓲꓽ ꓢꓲ ꓠꓬꓲ ꓫꓵꓽ ꓟ ꓕꓱ ꓡꓱ ꓐꓯ ꓦꓲ꓿ ꓕꓳ ꓶ ꓐꓳ ꓒ ꓕꓲ ꓪꓽ ꓡꓰ ꓐꓯ ꓟ ꓠꓬ ꓡꓯ ꓐꓰ ꓠꓲꓸ ꓫꓵꓽ ꓟ ꓠꓬ ꓢ ꓥ ꓣꓳ꓿ ꓡꓯꓼ ꓐꓳ ꓔꓶꓸ ꓔꓴ ꓗꓪ ꓕꓯꓼ ꓫꓵꓽ ꓟ ꓔꓴ ꓫꓱꓸ ꓚꓱꓸ ꓔꓶ ꓡꓰꓳ ꓕꓱ ꓡꓱ ꓐꓯ ꓫꓵꓽ ꓥ ꓥ꓿ ꓬꓰ-ꓢꓴ ꓔꓯ ꓟꓲ ꓛꓬ ꓢꓴ ꓥꓳꓽ ꓢꓴ ꓐꓰ ꓕꓲ ꓡꓲꓸ ꓖꓳ ꓡꓱ ꓕꓯ ꓔꓶꓸ ꓗꓷꓳ꓿ ꓟꓽ ꓕꓯ ꓔꓶꓸ ꓗꓷ ꓟ ꓫꓵꓽ ꓦꓬꓻ ꓗꓴ ꓕꓯ ꓡꓰ ꓬꓲ-ꓢ-ꓬ ꓡꓰ ꓕꓱ ꓡꓱ ꓐꓯ ꓔ ꓥ꓿ ꓬꓲ-ꓢ-ꓬ ꓔꓴ 52 ꓕꓱ 14 ꓝꓲꓸ ꓗꓪ ꓕꓱ ꓡꓱ ꓐꓯ ꓔ꓿ ꓬꓲ ꓔꓯ ꓓꓵꓽ ꓙ ꓟꓶ ꓡꓰ ꓢꓴ ꓮꓽ ꓟꓬꓹ ꓙꓳˍ ꓟ ꓡꓰ ꓐꓰ ꓬꓲ ꓒꓬꓱꓽ ꓠꓬ ꓡꓽ ꓞꓳ ꓥ ꓔ ꓑꓳꓸ ꓢꓲ ꓟꓽ ꓞꓲ ꓡꓳꓸ ꓟꓽ ꓐꓲ ꓗꓷ ꓡꓰꓳ꓿ ꓬꓲ ꓗꓳ ꓓꓱꓽ ꓠꓬ ꓞꓳ ꓤ ꓬꓲ ꓤ ꓐꓴ ꓥ ꓔ ꓑꓳꓸ ꓕꓯꓽ ꓢꓲ ꓠꓻ ꓓꓴ ꓓꓴ ꓡꓰꓳ꓿ ꓮꓸ ꓫꓵ ꓠꓻ ꓓꓴ ꓥ ꓔꓲ ꓞꓲ ꓔꓯꓼ ꓔ ꓟ ꓠꓻ ꓓꓴ ꓡꓰ ꓟꓽ ꓥ꓿ ꓮꓽ ꓢꓳ ꓔꓯ ꓧꓪꓽ ꓙꓲ ꓗꓪ ꓐꓰ ꓫꓬꓹ ꓔ ꓟ ꓓꓶꓽ ꓓꓴ ꓖꓳ ꓟ ꓔꓲ ꓞꓲꓼ ꓖꓳ ꓟ ꓡꓰ ꓓꓶꓽ ꓗꓷ ꓢꓲ ꓔꓲ ꓚꓰꓹ ꓕꓱ ꓡꓱ ꓚꓰꓽ ꓗꓷ ꓢꓲ ꓔꓲ ꓖꓳ ꓔꓯꓹ ꓡ ꓬꓰ ꓟ ꓬꓲ ꓫꓵꓽ ꓪꓴꓸ ꓙꓲ ꓥ ꓔꓯꓹ ꓬꓰ ꓟ ꓖꓳ ꓟ ꓬꓲ ꓐꓴ ꓙꓲꓽ ꓡꓰ ꓟ ꓬꓲ ꓠꓻ ꓓꓴ ꓡꓰ ꓟ ꓫꓵꓽ ꓛꓲ ꓡꓳꓸ ꓡꓰ ꓟ ꓖꓳ ꓟ ꓞꓳ ꓤ ꓥ ꓔ ꓑꓳꓸ ꓕꓯꓽ ꓢꓲ ꓬꓲ ꓔꓯ ꓓꓶꓽ ꓗꓷ ꓠꓴ ꓫꓵꓽ ꓛꓲ ꓡꓳꓸ ꓡꓰ ꓠꓴ ꓬꓲ ꓖꓳ ꓡꓱ ꓗꓷ ꓡꓰ ꓟ ꓠꓬ ꓣꓳ ꓝꓴꓲ ꓑꓶꓸ ꓓꓴ ꓟꓯꓻ ꓙ ꓗꓷ ꓟ ꓣꓳ ꓫꓸ ꓙꓵ ꓟꓶꓽ ꓙꓵ ꓓꓴ ꓬꓲ ꓟꓯꓻ ꓙ ꓗꓷ ꓟ ꓖꓳ ꓟ ꓥ ꓡꓳ꓿ ꓖꓳ ꓟ ꓔꓯ ꓬꓲ-ꓢ-ꓬ ꓟꓳꓻ ꓗꓷꓳ꓿ 53 ꓕꓱ 4 ꓝꓲꓸ ꓗꓪ ꓕꓱ ꓡꓱ ꓐꓯ ꓔ ꓥ꓿ ꓬꓲ-ꓢ-ꓬ 53 ꓕꓱ 4 ꓝꓲꓸ ꓗꓪ ꓣꓳ ꓠꓻ ꓓꓴ ꓒꓬꓽ ꓓꓴ ꓬꓲ ꓚꓰ ꓚꓰ ꓟꓯꓻ ꓙ ꓗꓷꓳ꓿ ꓣꓳ ꓫꓸ ꓙꓵ ꓟꓶꓽ ꓙꓵ ꓓꓴ ꓬꓲ ꓔꓯꓹ ꓙ ꓗꓷꓳ꓿ ꓖꓳ ꓡꓱ ꓥ ꓟꓲ ꓣꓳ ꓠꓽ ꓬꓲ ꓔꓯ ꓓꓶꓽ ꓗꓷ ꓟ ꓠꓬ ꓪꓴ-ꓢ ꓡꓰ ꓠꓻ ꓓꓴ ꓡꓰ ꓝꓲ ꓢꓲ ꓘꓶꓻ ꓙꓵ ꓟ ꓥꓳ ꓐꓰ ꓚꓬꓹ ꓗꓷꓳ꓿ 5 ꓝꓲꓸ ꓖꓳ ꓡꓱ ꓥ ꓟꓲ ꓬꓲ ꓔꓯ ꓗꓸ ꓗꓷ ꓟ ꓠꓬ ꓣꓳ ꓛꓬꓻ ꓖꓴ ꓥꓳꓽ ꓖꓴ ꓑꓶꓸ ꓓꓴ ꓥ ꓡꓳ꓿ ꓬꓲ ꓫꓵꓽ ꓛꓲ ꓡꓴꓸ ꓡꓰ ꓟ ꓠꓬ ꓣꓳ ꓟꓽ ꓙꓲ ꓟꓽ ꓜꓳꓽ ꓟ ꓪꓴꓸ ꓠꓬꓲ ꓥ ꓡꓳ꓿ ꓣꓳ ꓢꓲ ꓡꓲ ꓟ ꓟꓶ ꓠꓹ ꓟ ꓬꓲ ꓔꓯ ꓟꓸ ꓙꓽ ꓗꓷꓳ꓿ ꓬꓲ ꓔꓯ ꓓꓶꓽ ꓐꓴ ꓙꓲꓽ ꓡꓰ ꓟ ꓗꓪ ꓐꓰ ꓣꓳ ꓓꓻ ꓡꓰ ꓟꓶꓽꓳ꓿ ꓕꓲ ꓠꓬꓲꓸ ꓠꓬꓲ ꓣꓳ ꓓꓻ ꓡꓰ ꓟ ꓠꓬꓲꓸ ꓠꓬꓲ ꓣꓳ ꓝꓴꓲ ꓖꓽ ꓖꓶ ꓟ ꓟꓶ ꓟ ꓢꓯꓼ ꓟꓬ ꓢꓲ ꓒꓽ ꓗꓪ ꓐꓰ ꓫꓴꓹ ꓣꓴ ꓟꓶ ꓟ ꓕꓱ ꓟ ꓠꓬ ꓬꓰ-ꓢꓴ ꓣꓳ ꓐꓱ ꓶ ꓫꓸ ꓙꓵ ꓗꓷ ꓟ ꓡꓯꓼ ꓐꓳ ꓔꓶꓸ ꓓꓴ ꓗꓪ ꓕꓯꓼ ꓔꓶꓸ ꓗꓷ ꓟ ꓢꓯꓼ ꓟꓬ ꓖꓶ ꓗꓷ ꓟ ꓖꓳ ꓟ ꓑꓶꓸ ꓓꓴ ꓥꓳ꓿ ꓖꓳ ꓡꓱ ꓠꓬꓲ ꓟꓬꓱꓽ ꓕꓱ ꓟ ꓬꓰ ꓓꓳ ꓡꓰ ꓕꓯ ꓢꓯꓼ ꓟꓬ ꓫꓴꓹ ꓣꓴ ꓟ ꓟꓬꓱꓽ ꓕꓱ ꓟ ꓬꓰ ꓓꓳ ꓡꓰ ꓕꓯ ꓕꓯ-ꓡꓲ-ꓢ-ꓕꓯ ꓕꓱ ꓡꓱ ꓐꓯ ꓫꓵꓽ ꓥ ꓥ ꓬꓰ ꓓꓳ ꓡꓰꓳ꓿ ꓕꓱ ꓡꓱ ꓐꓯ ꓫꓵꓽ ꓥꓳ꓿ ꓬꓳ-ꓦ ꓕꓳ ꓶ 19 ꓕꓱ 30 ꓝꓲꓸ ꓗꓪ ꓕꓱ ꓡꓱ ꓐꓯ ꓔ ꓥ꓿ ꓬꓳ-ꓦ ꓕꓳ ꓶ 19 ꓕꓱ 30 ꓝꓲꓸ ꓗꓪ ꓬꓲ ꓚꓱ ꓖꓳ ꓟ ꓬꓰ-ꓢꓴ ꓓꓳ ꓗꓷ ꓠꓬ ꓬꓰ ꓓꓳ ꓡꓰꓳ ꓐꓯ ꓢꓲ ꓬꓲ ꓪꓴꓸ ꓓꓵ ꓝꓴꓸ ꓡꓴꓽ ꓟꓴ ꓗꓷ ꓡꓰ ꓠꓬ ꓬꓲ ꓢꓯꓼ ꓟꓬ ꓞꓷꓹ ꓗꓷꓳ꓿ ꓕꓲ ꓑꓶꓽ ꓑꓶꓽ ꓗꓪ ꓠꓬ ꓫꓵꓻ ꓕꓱ ꓡꓱ ꓐꓯˍ ꓥ꓿ ꓢꓯꓼ ꓟꓬ ꓞꓷꓹ ꓗꓷꓳ ꓐꓯ ꓔꓯ ꓢꓯꓼ ꓦ ꓓꓴ ꓕꓱ ꓟ ꓬꓲ ꓟꓽ ꓓꓳ꓿ ꓪꓴ-ꓢ ꓔꓯ ꓖꓶ ꓗꓷꓳ꓾ ꓪꓴ-ꓢ ꓔꓯ ꓡꓯꓼ ꓙꓱ ꓗꓷꓳ꓿ ꓖꓳ ꓡꓱ ꓠꓬꓲ ꓬꓰ-ꓢꓴ ꓫꓵꓻ ꓔꓯ ꓣꓳ ꓐꓱ ꓶ ꓫꓸ ꓙꓵ ꓢꓲ ꓠꓬꓲ ꓫꓵꓻ ꓔꓯ ꓗꓳ ꓓꓱ ꓕꓱ ꓟ ꓡꓰ ꓫꓵꓻ ꓫꓵꓽ ꓥ ꓥ꓿ ꓧꓪꓽ ꓗꓳ ꓓꓱ ꓕꓱ ꓟ ꓡꓰ ꓫꓵꓻ ꓫꓵꓽ꓿ ꓬꓲ ꓦ ꓠꓬꓲ ꓪꓴ-ꓢ ꓔꓯ ꓡꓯꓼ ꓙꓱ ꓗꓷꓳ꓿ ꓗꓸ ꓠꓯꓸ ꓬꓰ-ꓢꓴ ꓢ ꓠꓬꓲ ꓗꓸ ꓠꓯꓸ ꓢꓯꓸ ꓬꓲꓼ ꓡ ꓔꓯ ꓗꓳ ꓓꓱ ꓕꓱ ꓟ ꓟꓽ ꓥ꓿ ꓗꓳ ꓓꓱ ꓕꓱ ꓟ ꓬꓲ ꓫꓵꓼ ꓑꓶꓸ ꓡꓰꓳ꓿ ꓢꓯꓼ ꓟꓬ ꓢꓲ ꓒꓽ ꓘꓴ ꓣꓴ ꓢꓯꓸ ꓬꓲꓼ ꓡ ꓢꓲ ꓘꓴ ꓣꓴ ꓟꓶˍ ꓟ ꓗꓳ ꓓꓱ ꓖꓳ ꓟ ꓠꓬ ꓑꓶꓸ ꓡꓰ ꓟ ꓗꓳ ꓓꓱ ꓥ ꓠꓬ ꓫꓵꓻ ꓟꓽ ꓗꓴꓸ ꓟ ꓗꓳ ꓓꓱ꓾ ꓟꓳꓽ ꓡꓰ ꓟꓽ ꓗꓴꓸ ꓟ ꓗꓳ ꓓꓱ꓾ ꓐꓬꓱꓼ ꓡꓱˍ ꓟ ꓗꓳ ꓓꓱ ꓕꓱ ꓡꓱ ꓐꓯ ꓫꓵꓽ ꓥ ꓥ꓿ ꓣꓳ ꓐꓴ ꓔꓯ ꓙ ꓟꓳ ꓔ ꓟ ꓫꓱꓹ ꓣꓳ ꓟꓶ ꓢꓴ ꓡ ꓞꓳ ꓔꓯ ꓙ ꓟꓳ ꓔ ꓟ ꓗꓳ ꓓꓱ ꓟꓲ ꓕꓱ ꓕꓲ ꓟ ꓥꓳ꓿ ꓣꓳ ꓗꓳ ꓓꓱ ꓕꓱ ꓟ ꓠꓬ ꓬꓰ-ꓢꓴ ꓔꓯ ꓔꓱꓸ ꓗꓷ ꓟ ꓡꓰ ꓐꓰ ꓔꓱꓸ ꓗꓷ ꓠ ꓗꓹ꓿ ꓖꓳ ꓡꓱ ꓢꓲ ꓠꓬꓲ ꓢꓲ ꓒꓽ ꓡ ꓔꓯ ꓣꓳ ꓕꓲ ꓧꓪꓹ ꓢꓯꓸ ꓬꓲꓼ ꓡ ꓠ ꓗꓹ꓿ ꓣꓳ ꓢꓯꓸ ꓬꓲꓼ ꓡ ꓔꓯ ꓢꓯꓸ ꓬꓲꓼ ꓡ ꓟ ꓗꓳ ꓓꓱ ꓖꓳ ꓟ ꓠꓬ ꓔꓱꓸ ꓗꓷ ꓟ ꓖꓳ ꓟ ꓟꓽ ꓥ꓿ ꓑꓶꓸ ꓡꓰ ꓟ ꓗꓳ ꓓꓱ ꓪꓴ-ꓢ ꓗꓴꓷꓼ ꓗꓪ ꓪꓴ-ꓢ ꓐꓰ ꓕꓲ ꓪꓺꓼ ꓔꓬ ꓠꓹ ꓟ ꓗꓳ ꓓꓱ ꓟꓳꓽ ꓡꓰ ꓟꓽ ꓗꓴꓸ ꓫꓵꓻ ꓟꓽ ꓗꓴꓸ꓿ ꓗꓳ ꓓꓱ ꓟꓽ ꓐꓲ ꓜꓲꓼ ꓥ ꓟꓲ ꓐꓲ ꓜꓲꓼ꓾ ꓟꓬ ꓢꓶꓽ ꓡꓳꓸ ꓟꓽ ꓐꓲ ꓥ ꓟꓲ ꓡꓳꓸ ꓐꓲ꓾ ꓚꓲ ꓒꓯꓹ ꓟꓽ ꓧ ꓟꓲ ꓚꓲ ꓒꓯꓹ ꓧ ꓡꓰ꓾ ꓬꓲ ꓠ ꓠꓹ ꓢꓲ ꓫꓵꓻ ꓟ ꓗꓳ ꓓꓱ ꓟꓲ ꓬꓲ ꓠ ꓟꓽ ꓙꓳ ꓟ ꓗꓳ ꓓꓱ ꓬꓲ ꓫꓵꓼ ꓑꓶꓸ ꓡꓰ ꓟ ꓖꓳ ꓕꓲ ꓟ ꓣꓳ ꓔꓯ ꓖꓶ ꓠꓹ ꓟ ꓙ ꓟꓳ ꓔ ꓥ꓿ ꓟꓲꓽ ꓖꓳ ꓟ ꓬꓰ-ꓢꓴ ꓡꓰ ꓬꓲꓻ ꓓꓳ ꓡꓰꓳ ꓕꓱ ꓡꓱ ꓐꓯ ꓫꓵꓽ ꓥꓳ ꓥ꓿ ꓖꓳ ꓡꓱ ꓠꓬ ꓬꓲꓻ ꓓꓳ ꓡꓰꓳ ꓐꓯˍ ꓟ ꓕꓱ ꓕꓲ ꓘꓶꓽ ꓦꓲ-ꓡꓲ-ꓥꓳꓽ ꓗꓪ ꓕꓯ-ꓡꓲ-ꓢꓲ-ꓔꓯ ꓕꓱ ꓡꓱ ꓐꓯˍ ꓟ ꓠꓬ ꓟꓬꓱꓽ ꓑꓶꓸ ꓡꓯꓼ ꓙꓱ ꓔ ꓟ ꓟꓬꓱꓽ ꓐꓬꓱꓼ ꓘꓶꓽ ꓕꓱ ꓟ ꓓꓳ ꓡꓰꓳ ꓕꓱ ꓡꓱ ꓐꓯ ꓫꓵꓽ ꓥ ꓥ꓿ ꓐꓲ ꓜꓲꓼ ꓡꓰ ꓗꓪ ꓛꓲ ꓬꓰ ꓗꓷꓳ꓿ ꓝꓮꓲ ꓕꓲ ꓘꓶꓽ ꓗꓪ ꓐꓯ ꓠꓬ ꓬꓲ ꓟꓶꓽ ꓢꓰꓼ ꓗꓷꓳ꓿ ꓥꓪ ꓠꓴꓽ ꓠꓬ ꓕꓱ ꓡꓱ ꓐꓯˍ ꓥ꓿ ꓬꓲ ꓘꓶꓽ ꓫꓵꓸ ꓗꓷꓳ ꓕꓱ ꓡꓱ ꓐꓯˍ ꓟꓲ ꓓꓻ ꓫꓵꓽ꓿ ꓝꓮꓲ ꓬꓰ ꓓꓴ ꓟꓽ ꓙꓳ ꓡꓰꓳ꓿ ꓟꓬꓱꓽ ꓐꓬꓱꓼ ꓘꓶꓽ ꓕꓱ ꓟ ꓖꓴ ꓡꓰꓳ꓿ ꓬꓲ ꓘꓶꓽ ꓫꓵꓸ ꓗꓷꓳ꓿ ꓗꓹ ꓘꓶꓽ ꓝꓲꓸ ꓗꓷꓳ ꓕꓱ ꓡꓱ ꓐꓯ ꓕꓲ ꓘꓶꓽ ꓟ ꓥ ꓫꓵꓽ꓿ ꓐꓲ ꓜꓲꓼ ꓡꓰꓳ꓿ ꓟꓬꓱꓽ ꓐꓬꓱꓼ ꓘꓶꓽ ꓕꓱ ꓟ ꓠꓬ ꓐꓲ ꓜꓲꓼ ꓡꓰꓳ꓿ ꓖꓳ ꓡꓱ ꓐꓯ ꓫꓵꓽ ꓥ ꓥ꓿ ꓖꓳ ꓡꓱ ꓠꓬꓲ ꓬꓰ-ꓢꓴ ꓣꓳ ꓐꓱ ꓶ ꓬꓰ ꓗꓷ ꓟ ꓟꓬꓱꓽ ꓕꓱ ꓟ ꓠꓬ ꓟꓽ ꓐꓲ ꓜꓲꓼ ꓡꓰ ꓟ ꓟꓽ ꓙꓳ꓿ ꓬꓲꓻ ꓓꓳ ꓡꓰꓳ ꓐꓯ ꓕꓯ ꓐꓲ ꓜꓲꓼ ꓡꓰꓳ꓿ ꓖꓳ ꓡꓱ ꓠꓬꓲ ꓬꓲꓻ ꓓꓳ ꓡꓰꓳ ꓐꓯˍ ꓟ ꓕꓱ ꓟ ꓬꓲ ꓟꓸ ꓟꓲ ꓡꓲ ꓫꓵꓽ ꓕꓱ ꓡꓱ ꓙꓳˍ ꓥ ꓥ꓿ ꓕꓯ-ꓡꓲ-ꓢꓲ-ꓕꓯ ꓐꓯˍ ꓟ ꓬꓲ ꓪꓴꓸ ꓕꓲ ꓫꓵꓽ ꓬꓲ ꓪꓴꓸ ꓕꓲ ꓘꓶꓽ ꓥ꓿ ꓕꓯ-ꓡꓲ-ꓢꓲ-ꓕꓯ ꓐꓯˍ ꓟ ꓬꓲꓻ ꓓꓳ ꓡꓰꓳ ꓐꓯˍ ꓟ ꓬꓲ ꓪꓴꓸ ꓕꓲ ꓟꓸ ꓟꓲ ꓠꓬ ꓮꓸ ꓫꓵ ꓥ ꓐꓯ ꓕꓯ ꓐꓹ ꓐ ꓡꓰ ꓝꓲ ꓔ ꓟ ꓟꓬꓱꓽ꓾ ꓟꓴꓽ ꓗꓪ ꓗꓪ ꓟ ꓐꓹ ꓐ ꓡꓰ ꓝꓲ ꓔ ꓟ ꓡꓯꓼ ꓙꓱ ꓔ ꓟ ꓟꓬꓱꓽ꓾ ꓛꓴꓻ ꓣꓴˍ ꓟ ꓟꓬꓱꓽ꓾ ꓢꓯꓼ ꓟꓬ ꓝꓸ ꓟ ꓟꓬꓱꓽ ꓕꓱ ꓟ ꓬꓲꓻ ꓓꓳ ꓡꓰꓳ ꓕꓱ ꓡꓱ ꓐꓯ ꓫꓵꓽ ꓥ ꓥ꓿ ꓒꓲ-ꓡꓲ-ꓒꓲ ꓕꓳ ꓶ 2 ꓕꓱ 6 ꓝꓲꓸ ꓗꓪ ꓐꓰ 8 ꓝꓲꓸ ꓗꓪ ꓕꓱ ꓡꓱ ꓐꓯ ꓔ ꓥ꓿ ꓬꓰ-ꓢꓴ ꓬꓰ ꓗꓷ ꓟ ꓟꓬꓱꓽ ꓔꓯ ꓟꓳꓸ ꓬꓲ ꓠꓬ ꓪꓴ-ꓢ ꓒꓬꓱꓽ ꓙꓳ ꓞꓹ ꓥ ꓟꓲ ꓪꓴ-ꓢ ꓐꓰ ꓕꓱ ꓪꓴꓸ ꓥ ꓟ ꓟꓲ ꓓꓳꓽ ꓔꓯ ꓩꓴ ꓗꓷ ꓟꓽ ꓬꓯꓼ ꓐꓰ ꓟꓽ ꓓꓵꓽ ꓙ꓿ ꓚꓲ ꓛꓬ ꓔꓯ ꓧꓳꓸ ꓩꓴ ꓗꓷ ꓢꓲ ꓪꓴ-ꓢ ꓚꓳ ꓑꓸ ꓒꓬꓱꓽ ꓣꓴ ꓢꓲ ꓠꓬꓲ ꓞꓳ ꓤ ꓒꓬꓱꓽ ꓶꓻ ꓡꓳ꓿ ꓬꓲ ꓠꓬ ꓞꓳ ꓤ ꓒꓬꓱꓽ ꓙꓳ ꓞꓹ ꓢꓲ ꓬꓲ ꓚꓲ ꓛꓬ ꓔꓯ ꓵ ꓡꓰ ꓝꓲ ꓢꓲ ꓡꓯꓼ ꓐꓳ ꓔꓶꓸ ꓓꓴ ꓗꓪ ꓫꓬꓹ ꓗꓪ ꓛꓲ ꓒꓵꓽ ꓛꓳ ꓗꓷꓳ꓿ ꓔꓯ ꓐꓹ ꓐ ꓠꓲꓹ ꓡꓶꓽ ꓐꓹ ꓐ ꓡꓰ ꓝꓲ ꓔ ꓟ ꓟꓲꓽ ꓐꓬꓱꓽ ꓘꓶꓽ ꓬꓰ ꓟ ꓕꓱ ꓟ ꓠꓬ ꓢ ꓟ ꓟꓽ ꓥ ꓥ꓿ ꓟꓴꓽ ꓗꓪ ꓕꓯꓽ ꓢꓲ ꓗꓪ ꓙꓳˍ ꓟ ꓟꓲ ꓓꓳꓽ ꓕꓱ ꓟ ꓪꓴ-ꓢ ꓬꓲ ꓒꓬꓱꓽ ꓙꓳˍ ꓟ ꓕꓱ ꓟ ꓟꓴꓽ ꓗꓪ ꓗꓪ ꓗꓷ ꓔꓲ ꓬꓰꓳ ꓓꓴ꓿ ꓪꓴ-ꓢ ꓐꓰ ꓕꓱ ꓪꓴꓸ ꓗꓹ ꓟ ꓟꓲ ꓓꓳꓽ ꓕꓱ ꓟ ꓔꓯ ꓟꓴꓽ ꓗꓪ ꓗꓪ ꓗꓷ ꓔꓲ ꓬꓰꓳ꓿ ꓟꓲ ꓠꓯ ꓗꓪ ꓡꓻ ꓟ ꓠꓬ ꓚꓳ ꓑꓸ ꓒꓬꓱꓽ ꓣꓴ ꓔ ꓥ ꓓꓴ꓿ ꓚꓳ ꓑꓸ ꓐꓯˍ ꓟ ꓠꓬ ꓓꓳ-ꓡꓳ-ꓢ ꓕꓱ ꓡꓱ ꓐꓯˍ ꓥ꓿ ꓚꓰ ꓥꓳꓽ ꓐꓯ ꓕꓯ ꓓꓳ-ꓡꓳ-ꓢ꓾ ꓓꓳ-ꓡꓳ-ꓢ ꓐꓯˍ ꓟ ꓚꓳ ꓑꓸ ꓐꓯˍ ꓟ ꓕꓱ ꓟ ꓠꓬ ꓬꓲ ꓢꓲ ꓒꓽ ꓠꓲꓹ ꓡꓶꓽ ꓛꓳ ꓢꓴ ꓔꓯ ꓐꓯ ꓫꓵꓽ ꓥ꓿ ꓝꓲ ꓔ ꓟ ꓥ ꓔ ꓑꓳꓸ ꓡꓯꓼ ꓧꓹ ꓐꓯ ꓕꓯ ꓢꓷꓸˍ ꓟ ꓥ꓿ ꓟꓬꓱꓽ ꓕꓯ ꓟ ꓝꓲ ꓡ ꓕꓯ ꓥꓪ ꓟꓽ ꓬꓰ꓾ ꓥꓪ ꓟꓽ ꓙꓰ꓾ ꓥꓪ ꓔꓯ ꓕꓽ ꓝꓲ ꓕꓱ ꓡꓱ ꓐꓯ ꓠꓬ ꓡꓯꓼ ꓧꓹ ꓕꓱ ꓐꓯ ꓫꓵꓽ ꓥꓪ ꓥ꓿ ꓖꓳ ꓡꓱ ꓟꓲ ꓚꓳ ꓑꓸ ꓠꓬ ꓖꓳ ꓡꓱ ꓐꓯ ꓟꓽ ꓓ ꓫꓵꓽ꓿ ꓬꓲ ꓔꓯ ꓪꓴꓻ ꓔ ꓟ ꓬꓲ ꓢꓲ ꓒꓽ ꓡꓰ ꓟꓲꓽ ꓐꓬꓱꓽ ꓘꓶꓽ ꓕꓲ ꓟ ꓖꓶ ꓡ ꓠꓬ ꓐ ꓡ ꓟꓽ ꓐ ꓡ ꓕꓱ ꓡꓱ ꓐꓯ ꓟꓽ ꓓ꓿ ꓮ ꓡꓲ ꓫꓵꓽ ꓟꓲꓽ ꓕꓲ ꓟ ꓖꓶ ꓡ ꓧꓶ ꓒ-ꓡꓲ-ꓢ-ꓕꓬꓲ ꓓꓳ ꓡꓰ ꓗꓪ ꓛꓲ ꓬꓰ ꓠ ꓗꓹ ꓫꓵꓽ꓿ ꓬꓲ ꓑꓶꓸ ꓞꓶꓽ ꓗꓪ ꓗꓪ ꓛꓲ ꓢꓯꓼ ꓕꓵꓼ ꓢꓲ ꓠꓬꓲ ꓬꓲ ꓓꓳ ꓡꓰ ꓝꓲ ꓠ ꓗꓹ꓿ ꓬꓰ-ꓢꓴ ꓠꓬ ꓞꓳ ꓤ ꓒꓬꓱꓽ ꓒꓬꓱꓼ ꓡ ꓟ ꓚꓳ ꓑꓸ ꓒꓬꓱꓽ ꓶꓻ ꓡꓰˍ ꓟ ꓕꓱ ꓟ ꓠꓬ ꓚꓲ ꓛꓬ ꓔꓯ ꓧꓳꓸ ꓩꓴ ꓗꓷꓳ꓿ ꓕꓱ ꓡꓱ ꓐꓯˍ ꓟ ꓠꓬ ꓚꓳ ꓑꓸ ꓒꓬꓱꓽ ꓣꓴˍ ꓥ ꓐꓯˍ ꓟ ꓕꓱ ꓟ ꓶ ꓮꓽ ꓠꓱ ꓕꓱ ꓟ ꓬꓲ ꓦꓲ ꓡꓲ ꓡ ꓞꓳ ꓚ ꓟꓲꓽ ꓗꓪ ꓕꓱ ꓡꓱ ꓐꓯ ꓔ ꓥ꓿ ꓪꓽ ꓝꓲ ꓒ ꓕꓲ ꓪꓽ ꓪ ꓔꓲ ꓒ ꓕꓲ ꓪꓽ ꓟ ꓠꓬ ꓑ ꓫꓬꓼ ꓔꓬ ꓗꓪ ꓙꓰ ꓠꓲꓹ ꓫꓵˍ ꓠꓴ꓿ ꓑ ꓫꓬꓼ ꓐꓰ ꓫꓸ ꓕꓱ ꓡꓯꓽ ꓘꓳ ꓠꓲꓹ ꓫꓵ꓾ ꓑ ꓫꓬꓼ ꓮ ꓡꓲ ꓓꓵꓽ ꓙꓽ ꓔꓬ ꓮ ꓡꓲ ꓞꓳ ꓙꓳ ꓔꓬ ꓐꓯˍ ꓟ ꓔꓯ ꓢꓷꓸ ꓠꓲꓹ ꓫꓵ꓿ ꓖꓳ ꓡꓱ ꓥ ꓟꓲ ꓬꓲ ꓠꓬ ꓪ ꓔꓲ ꓒ ꓥ ꓟ ꓑꓶꓸ ꓓꓴ ꓪ ꓔꓲ ꓐꓴ ꓞꓲꓼ ꓖꓪꓽ ꓔ ꓠꓬꓲ ꓟꓲ ꓓꓳꓽ ꓙꓳ ꓙꓳ ꓪꓽ ꓠꓬꓲ ꓠꓬ ꓕꓲ ꓙꓰ ꓠꓬ ꓬꓲ ꓔꓯ ꓫꓸ ꓕꓱ ꓢꓴ ꓟꓽ ꓙꓳ꓾ ꓬꓲ ꓐꓲ ꓔ ꓑꓶꓸ ꓢꓴ ꓟꓽ ꓙꓳ꓿ ꓖꓳ ꓟ ꓑꓶꓸ ꓓꓴ ꓬꓲ ꓚꓴꓽ ꓬꓲ ꓓꓶꓽ ꓔꓬ ꓠꓴ꓿ ꓮ ꓡꓲ ꓬꓰ ꓕꓯꓽ ꓢꓲ ꓠꓬꓲ ꓑ ꓫꓬꓼ ꓕꓲ ꓪꓽ ꓫꓱꓸ ꓫꓱˍ ꓑ ꓫꓬꓼ ꓮ ꓡꓲ ꓓꓵꓽ ꓙꓽˍ ꓟ ꓬꓲ ꓪꓽ ꓡꓰ ꓞꓳ ꓙꓳˍ ꓟ ꓔꓯ ꓢꓷꓸ ꓠꓹ ꓟ꓾ ꓬꓲ ꓪꓽ ꓐꓰ ꓕꓲ ꓡꓬꓸ ꓗꓷ ꓡꓰ ꓠꓹ ꓟ ꓥꓪ ꓡꓰ ꓬꓰ ꓓꓴ ꓥ ꓕꓱ ꓡꓱ ꓓꓵꓽ ꓙꓽ ꓔꓬ ꓕꓯ ꓬꓲ ꓚꓴꓽ ꓬꓲ ꓕꓲ ꓟ ꓧꓪ ꓟꓶ ꓡꓰꓳ ꓠꓴ꓿ ꓮ ꓡꓲ ꓬꓰˍ ꓥ ꓐꓯˍ ꓕꓯ ꓬꓲ ꓪꓽ ꓔꓲ ꓐꓴ ꓞꓶꓽ ꓕꓲ ꓟ ꓡꓳ ꓗꓷ ꓔꓬꓳ꓿ ꓡꓱꓸ ꓩꓴ ꓗꓷꓳ꓿ ꓪ ꓔꓲ ꓐꓴ ꓞꓶꓽ ꓕꓲ ꓟ ꓡꓱꓸ ꓩꓴ ꓗꓷ ꓢꓲ ꓠꓬꓲ ꓓꓰꓽ ꓤ ꓢꓴ ꓐꓴ ꓞꓶꓽ꓾ ꓞꓳ ꓫꓸ ꓐꓴ ꓞꓶꓽ꓾ ꓓꓸ ꓖꓶ ꓟꓶ ꓐꓴ ꓞꓶꓽ ꓕꓱ ꓡꓱ ꓫꓵꓽ ꓖꓪꓽ ꓔ ꓢꓲ ꓠꓬꓲ ꓑ ꓫꓬꓼ ꓕꓲ ꓪꓽ ꓫꓱꓸ ꓫꓱˍ ꓑ ꓫꓬꓼ ꓗꓳ ꓡꓳ ꓪ ꓕꓱ ꓡꓱ ꓫꓱꓽ ꓙꓰ ꓔꓬ ꓥ ꓓꓴ꓿ ꓖꓳ ꓟ ꓫꓱ ꓫꓱ ꓟ ꓔꓯ ꓐꓯ ꓫꓵ ꓚꓲ ꓛꓬ ꓔꓯ ꓧꓳ ꓩꓴ ꓗꓷꓳ ꓐꓯˍ ꓟ ꓚꓲ ꓛꓬ ꓟꓲ ꓓꓳꓽ ꓚꓲ ꓛꓬ ꓙꓲꓽ ꓪꓽ ꓙꓲꓽ ꓡꓱꓼ ꓡꓳ ꓔ ꓬꓲ ꓢꓲ ꓠꓬꓲ ꓑ ꓫꓬꓼ ꓔꓱꓹ ꓪ ꓫꓱ ꓫꓱ꓾ ꓞꓳ ꓫꓬꓹ ꓔꓱꓹ ꓪ ꓫꓱ ꓫꓱ꓿ ꓖꓳ ꓡꓱ ꓬꓲ ꓒꓬꓱꓽ ꓶꓻ ꓡꓰˍ ꓥ꓾ ꓬꓲ ꓒꓬꓱꓽ ꓑꓶꓸ ꓡꓰˍ ꓥ ꓕꓱ ꓡꓱ ꓐꓯ ꓫꓵꓽ꓿ ꓢꓲ ꓒꓽ ꓬꓰ-ꓢꓴ ꓥ ꓟꓲ ꓪꓴ-ꓢ ꓬꓲ ꓒꓬꓱꓽ꓾ ꓪꓴ-ꓢ ꓬꓲ ꓙꓲꓽ ꓪ꓾ ꓪꓴ-ꓢ ꓬꓲ ꓟꓲ ꓓꓳꓽ ꓕꓱ ꓟ ꓟꓴꓽ ꓗꓪ ꓗꓪ ꓗꓶ ꓔ ꓬꓲ ꓢꓲ ꓠꓬꓲ ꓟꓲ ꓠꓯ ꓗꓪ ꓝꓲꓸ ꓙꓳ ꓢꓴ ꓡ ꓞꓳ ꓕꓲ ꓪꓽ ꓫꓱ ꓫꓱ꓾ ꓫꓵꓽ ꓙꓳ ꓧꓪꓽ ꓙꓳ ꓢꓴ ꓕꓲ ꓪꓽ ꓫꓱ ꓫꓱ꓾ ꓠ ꓗꓴꓸ ꓒꓬꓽ ꓗꓴꓸ ꓢꓴ ꓕꓲ ꓪꓽ ꓫꓱ ꓫꓱ꓾ ꓬꓲ ꓒꓬꓱꓽ ꓣꓳ ꓢꓲ ꓠꓬꓲ ꓪꓴ-ꓢ ꓡꓰ ꓝꓲ ꓔ ꓟ ꓟꓬꓱꓽ ꓕꓱ ꓟ ꓔꓯ ꓓꓳ ꓡꓰ ꓗꓪ ꓛꓲ꓾ ꓒ-ꓡꓲ-ꓢ-ꓕꓬꓲ ꓐꓯ ꓗꓪ ꓛꓲ꓾ ꓡꓯꓼ ꓐꓳ ꓔꓶꓸ ꓓꓴ ꓗꓪ ꓛꓲ ꓠ ꓡꓳꓹ ꓒꓵꓽ ꓛꓳ ꓢꓲ ꓬꓲ ꓓꓳ ꓡꓰꓳ ꓕꓱ ꓡꓱ ꓐꓯˍ ꓥ꓿ ꓖꓳ ꓡꓱ ꓠꓬꓲ ꓚꓳ ꓑꓸ ꓕꓲ ꓪꓽ ꓔꓯ ꓬꓲ ꓢꓲ ꓒꓽ ꓡꓰ ꓝꓲˍ ꓕꓯ ꓬꓲ ꓢꓲ ꓒꓽ ꓕꓱ ꓟ ꓡꓰ ꓝꓲ ꓔ ꓟ ꓟꓬꓱꓽ ꓟꓽ ꓓꓳ ꓡꓰ ꓔ ꓑꓳ ꓕꓱ ꓡꓱ ꓬꓰ ꓢꓲ ꓠꓬꓲ ꓬꓲ ꓓꓳ ꓡꓰ ꓢꓲ ꓠꓬꓲ ꓦꓲ ꓘꓴꓽ ꓗꓪ ꓬꓲꓼ ꓡ ꓕꓯ ꓬꓲ ꓢꓲ ꓒꓽ ꓔꓯ ꓡꓰ ꓐꓯ ꓠ ꓗꓹ ꓐꓯ ꓕꓯ ꓕꓯ-ꓡꓲ-ꓢ-ꓕꓬꓲ ꓕꓱ ꓡꓱ ꓐꓯ ꓠ ꓗꓹ ꓠꓴ꓿ ꓖꓳ ꓕꓯ ꓬꓲ ꓔꓯ ꓝꓲ ꓔ ꓟ ꓟꓬꓱꓽ ꓖꓳ ꓕꓲ ꓑꓶꓸ ꓖꓴ ꓡꓰꓳ꓿ ꓬꓰ-ꓢꓴ ꓥ ꓟꓲ ꓡꓯꓼ ꓐꓳ ꓔꓶꓸ ꓓꓴ ꓗꓪ ꓕꓯꓼ ꓔꓶꓸ ꓖꓶ ꓢꓲ ꓠꓬꓲ ꓝꓴꓲ ꓶꓻ ꓟꓯꓹ ꓟ ꓟꓬꓱꓽ ꓫꓴꓹ ꓬꓰˍ ꓟ ꓟꓬꓱꓽ ꓬꓰ ꓓꓳ ꓡꓰ ꓕꓯ ꓕꓯ-ꓡꓲ-ꓢ-ꓕꓬꓲ ꓕꓱ ꓡꓱ ꓐꓯ ꓢꓲ ꓠꓬꓲ ꓬꓲ ꓦ ꓕꓱ ꓟ ꓪꓴ-ꓢ ꓔꓯ ꓡꓯꓼ ꓙꓱ ꓗꓷꓳ꓿ ꓢ ꓠꓬꓲ ꓗꓸ ꓠꓯꓸ ꓠꓬ ꓡꓱꓽ ꓜꓴ ꓗꓪ ꓙꓳ ꓢꓯꓸ ꓬꓲꓼ ꓡ ꓟ ꓠꓬ ꓧꓪꓸ ꓡꓰ ꓟ ꓗꓳ ꓓꓱ ꓧꓪꓸ ꓡꓰ ꓟ ꓢꓯꓼ ꓟꓬ ꓢꓲ ꓒꓽ ꓑꓶꓸ ꓡꓰ ꓢꓲ ꓠꓬꓲ ꓢꓯꓸ ꓬꓲꓼ ꓡ ꓟ ꓥ ꓡꓳ꓿ ꓠꓬꓲꓸ ꓠꓬꓲ ꓣꓳ ꓐꓴ ꓔꓯ ꓙ ꓟꓳ ꓔ ꓟ ꓢꓯꓼ ꓟꓬ ꓠꓬ ꓖꓳ ꓕꓲ ꓟ ꓥꓳ꓿ ꓢꓯꓸ ꓬꓲꓼ ꓡ ꓟ ꓗꓳ ꓓꓱ ꓢꓯꓸ ꓬꓲꓼ ꓡ ꓟ ꓢꓯꓼ ꓟꓬ ꓖꓳ ꓕꓲ ꓟ ꓥ ꓡꓳ꓿ ꓖꓳ ꓡꓱ ꓠꓬꓲ ꓢꓲ ꓒꓽ ꓬꓰ-ꓢꓴˍ ꓟꓲ ꓕꓯ-ꓡꓲ-ꓢ-ꓕꓬꓲ ꓐꓯˍ ꓟ ꓕꓱ ꓟ ꓑꓶꓸ ꓓꓴ ꓥ꓿ ꓝꓮꓲ ꓠꓬꓲꓽ ꓘꓶꓽ ꓕꓲ ꓘꓶꓽ ꓕꓯ-ꓡꓲ-ꓢ-ꓕꓬꓲ ꓐꓯˍ ꓟ ꓬꓲ ꓓꓳ ꓡꓰ ꓐꓯˍ ꓟ ꓠꓬꓲꓽ ꓘꓶꓽ ꓕꓲ ꓘꓶꓽ ꓠꓬ ꓝꓴꓲ ꓖꓼ ꓖꓶˍ ꓟ ꓟꓬꓱꓽ ꓔꓲ ꓒ ꓓꓽ ꓟ ꓡꓰ ꓬꓰˍ ꓟ ꓟꓬꓱꓽ ꓦꓬꓼ ꓠꓬꓲ ꓖꓳ ꓕꓲ ꓠꓬꓲ ꓔꓯˍ ꓟꓲ ꓕꓯ-ꓡꓲ-ꓢ-ꓕꓬꓲ ꓗꓪ ꓛꓲ ꓔꓲ ꓒ ꓓꓽ ꓟ ꓖꓳ ꓡꓱ ꓬꓰ ꓠ ꓗꓹ꓿ ꓕꓲ ꓘꓳꓼ ꓗꓪ ꓕꓲ ꓧꓪꓸ ꓡꓰ ꓕꓲ ꓘꓳꓼ ꓗꓪ ꓕꓲ ꓠꓬꓲˍ ꓡꓰ ꓕꓱ ꓡꓱ ꓙꓳ ꓥ꓿ ꓝꓴꓲ ꓖꓼ ꓖꓶˍ ꓟ ꓟꓬꓱꓽ ꓬꓰˍ ꓟ ꓠꓬ ꓕꓲ ꓘꓳꓼ ꓗꓪ ꓕꓲ ꓠꓬꓲˍ ꓡꓰ ꓥꓳ꓿ ꓖꓳ ꓕꓲ ꓠꓬꓲ ꓗꓪ ꓔꓲ ꓒ ꓖꓳ ꓟ ꓥꓳ ꓐꓯ ꓠꓬ ꓮꓸ ꓛꓲ ꓠꓬꓲꓽ ꓟ ꓧꓪ ꓔꓯꓹ ꓡ ꓠ ꓗꓹ꓿ ꓕꓲ ꓟ ꓟ ꓔꓯ ꓠꓬ ꓢ ꓫꓱ ꓫꓱ꓾ ꓝꓮꓲ ꓕꓲ ꓟ ꓟ ꓔꓯˍ ꓟꓲ ꓢ ꓫꓱ ꓫꓱ ꓕꓱ ꓡꓱ ꓬꓰˍ ꓥ꓿ ꓪꓴ-ꓢ ꓔꓯ ꓪꓽ ꓗꓴ ꓢꓲ ꓠꓬꓲ ꓢ ꓫꓱ ꓫꓱˍ ꓫꓵꓽ꓿ ꓢ ꓫꓱ ꓫꓱ ꓓꓳ ꓡꓰ ꓕꓯ ꓕꓲ ꓟ ꓟ ꓠꓬ ꓪꓴ-ꓢ ꓐꓱ ꓶ꓾ ꓕꓲ ꓟ ꓟ ꓠꓬ ꓠꓲꓽ ꓐꓱ ꓶ꓿ ꓯ ꓜꓲ ꓡꓶ ꓡꓲ ꓢꓴ ꓥꓳꓽ ꓗꓪ ꓯ ꓜꓲ ꓡꓶ ꓐꓯˍ ꓟ ꓥ꓿ ꓚꓲ ꓥꓳꓽ ꓗꓪ ꓠꓬ ꓮ ꓜ ꓜꓯꓼ ꓐꓯ ꓐꓯˍ ꓠꓬꓲ꓿ ꓚꓲ ꓥꓳꓽ ꓗꓪ ꓯ ꓜꓲ ꓡꓶ ꓐꓯˍ ꓟ ꓠꓬ ꓠꓲꓽ ꓔꓯ ꓟꓶꓽ ꓡ ꓟ ꓖꓳ ꓕꓲ ꓟ ꓐꓯˍ ꓠꓬꓲ꓿ ꓖꓳ ꓡꓱ ꓠꓬ ꓠꓲꓽ ꓔꓯ ꓟꓶꓽ ꓡ ꓟ ꓖꓳ ꓕꓲ ꓟ ꓟ ꓥꓳ ꓐꓯˍ ꓠꓬ ꓑ ꓫꓬꓼ ꓐꓴ ꓝꓴꓲ ꓮꓽ ꓙꓵ ꓬꓲ ꓔꓯ ꓡꓯꓼ ꓒꓯꓹ ꓔꓲ ꓒ ꓓꓽ ꓟ ꓡꓰ ꓡꓯꓼ ꓒꓯꓹ ꓚꓰꓹ ꓢꓲ ꓠꓬꓲ ꓑ ꓫꓬꓼ ꓐꓴ ꓝꓴꓲ ꓮꓽ ꓙꓵ ꓠꓬ ꓮꓸ ꓛꓲ ꓕꓲ ꓕꓲ ꓟ ꓟ ꓕꓯꓽ ꓢꓲ ꓗꓪ ꓡꓱꓸ ꓗꓷ ꓪ ꓠꓬꓲ꓿ ꓙꓱꓽ ꓗꓷ ꓪ ꓬꓲ ꓔꓲ ꓑ ꓬꓲ ꓚꓲ ꓛꓬ ꓝꓴꓲ ꓑ ꓫꓬꓼ ꓐꓴ ꓝꓴꓲ ꓔꓲ ꓘꓳ ꓗꓪ ꓟ ꓝꓴꓲ ꓚꓵ ꓬꓲ ꓔꓯ ꓡꓱꓸ ꓗꓷ ꓗꓷ ꓐꓯ ꓕꓯ ꓮꓸ ꓛꓲ ꓕꓱ ꓕꓲ ꓟ ꓟ ꓔꓯ ꓠꓬ ꓡ ꓞꓳ ꓕꓲ ꓪꓽ ꓡꓲ ꓡꓲ ꓛꓲ ꓟꓵꓽ ꓗꓪ ꓧꓳꓽ ꓔꓯꓹ ꓙꓰ ꓠ ꓗꓹ ꓬꓲꓼ ꓡ ꓟꓽ ꓗꓴꓸ ꓟ ꓟꓵꓽ ꓗꓪ ꓶꓼ ꓜꓲꓼ ꓗꓪ ꓧꓳꓽ ꓔ ꓢꓲ ꓠꓬꓲ ꓖꓪ ꓗꓷ ꓔ ꓬꓰ ꓫꓵꓽ꓿ ꓖꓳ ꓕꓲ ꓟ ꓟ ꓠꓬ ꓮꓸ ꓫꓵ ꓔꓯ ꓫꓱꓸ ꓐꓯ ꓕꓯ ꓐ-ꓣ-ꓐ ꓔꓯ ꓫꓱꓸ ꓫꓵꓽ꓿ ꓐ-ꓣ-ꓐ ꓠꓬ ꓝꓴꓲ ꓶꓻ ꓟꓯꓻ ꓔ ꓢꓲ ꓠꓬꓲ ꓬꓲ ꓔꓯ ꓩꓴ ꓗꓷꓳ꓿ ꓮꓸ ꓛꓲ ꓕꓱ ꓕꓲ ꓟ ꓥ ꓟꓲ ꓝꓴꓲ ꓶꓻ ꓟꓯꓻ ꓢꓲ ꓠꓬꓲ ꓡꓲ ꓛꓲ ꓟꓵꓽ ꓗꓪ ꓩꓴ ꓗꓷ꓿ ꓪꓴ-ꓢ ꓔꓯ ꓟꓶꓽ ꓡ ꓟ ꓕꓱ ꓕꓲ ꓟ ꓮꓸ ꓛꓲ ꓕꓱ ꓕꓲ ꓟ ꓔꓯ ꓠꓬ ꓢꓰꓼ ꓩꓴ ꓗꓷ ꓥ ꓥ꓿ ꓢꓰꓼ ꓩꓴ ꓗꓷ ꓢꓲ ꓠꓬꓲ ꓬꓲ ꓫꓵꓽ ꓕꓱ ꓟ ꓠꓬ ꓗꓶꓸ ꓢꓲꓽ ꓫꓬ ꓖꓴ ꓗꓷ ꓗꓪ ꓔꓲ ꓒ ꓓꓽ ꓟ ꓕꓲ ꓘꓳꓼ ꓕꓲ ꓧꓪꓸ ꓡꓰ ꓙꓰ ꓓꓽ ꓟ ꓬꓲ ꓔꓶꓸ ꓪꓴ-ꓢ ꓙꓵꓽ ꓠꓬꓲꓸ ꓕꓲ ꓙꓳˍ ꓟ ꓖꓳ ꓕꓲ ꓔꓶꓸ ꓗꓪ ꓙꓰ ꓢꓲ ꓠꓬꓲ ꓬꓲ ꓫꓵꓽ ꓕꓱ ꓟ ꓧꓶꓸ ꓠ ꓔ ꓬꓲ ꓝꓴꓲ ꓖꓽ ꓖꓶ ꓟꓶ ꓠꓹ ꓟ ꓐꓱ ꓶ ꓖꓳ ꓡꓱ ꓧꓶꓸ ꓬꓲ ꓪ ꓔꓯ ꓕꓲ ꓘꓳꓼ ꓡꓰ ꓕꓲ ꓘꓳꓼ ꓬꓲ ꓪꓽ ꓟꓲꓽ ꓖꓳ ꓟ ꓬꓰ ꓔꓯ ꓔꓲ ꓒ ꓓꓽ ꓟ ꓟꓲꓽ ꓖꓳ ꓡꓱ ꓬꓰ ꓔꓯ ꓢꓲꓽ ꓫꓬ ꓦꓲ ꓗꓹ ꓘꓶꓽ ꓗꓹ ꓘꓶꓽ ꓠꓬ ꓗꓹ ꓘꓶꓽ ꓓꓽ ꓟ ꓥ ꓥ꓿ ꓢꓲꓽ ꓫꓬ ꓦꓲ ꓗꓹ ꓘꓶꓽ ꓠꓬ ꓗꓹ ꓘꓶꓽ ꓓꓽ ꓟ ꓖꓳ ꓟ ꓕꓯꓽ ꓢꓲ ꓗꓪ ꓟꓶ ꓬꓲ ꓠꓲ ꓕꓱ ꓡꓱ ꓔꓶꓸ ꓗꓷ ꓔ ꓥ ꓠꓴ꓿ ꓮ ꓕꓯ ꓢꓲ ꓒꓽ ꓬꓰ-ꓢꓴ ꓔꓯ ꓔꓯꓺ ꓔ ꓟ ꓪꓴ-ꓢ ꓟꓶꓽ ꓪꓴ-ꓢ ꓐꓱ ꓶ ꓟꓶꓽ ꓡ ꓟ ꓮꓸ ꓛꓲ ꓕꓱ ꓟ ꓔꓯ ꓢꓰꓼ ꓗꓷ ꓢꓲ ꓠꓬꓲ ꓬꓲ ꓫꓵꓽ ꓕꓱ ꓟ ꓗꓶꓸ ꓢꓲꓽ ꓫꓬ ꓖꓴ ꓗꓪ ꓔꓯꓹ ꓢꓲ ꓠꓬꓲ ꓧꓶꓻ ꓡꓰ ꓕꓯ ꓧꓶꓻ ꓗꓷ ꓕꓯ ꓟꓶ ꓔꓶꓸ ꓔ ꓟ ꓫꓵꓽ ꓫꓵꓹ ꓔꓶꓸ ꓔ ꓟ ꓟꓶ ꓖꓳ ꓟ ꓠꓬ ꓕꓱ ꓟ ꓢꓲꓽ ꓕꓱ ꓗꓪ ꓔꓶꓸ ꓔ ꓟ ꓫꓱ ꓫꓱ ꓒꓴ ꓡꓰ ꓕꓱ ꓡꓱ ꓬꓲ ꓓꓻ ꓬꓲ ꓔꓲ ꓑꓶꓸ ꓡꓰ ꓙꓳ꓿ ꓕꓲ ꓘꓳꓼ ꓡꓰ ꓕꓲ ꓘꓳꓼ ꓖꓳ ꓡꓱ ꓑꓶꓸ ꓡꓰ ꓙꓳ꓿ ꓖꓳ ꓡꓱ ꓥ ꓟꓲ ꓢꓲ ꓒꓽ ꓬꓰ-ꓢꓴ ꓙꓲ-ꓢꓴ ꓔꓯ ꓕꓯꓼ ꓔꓶꓸ ꓟ ꓪꓴ-ꓢ ꓮ ꓣꓳ ꓤ ꓔꓯ ꓕꓯꓼ ꓔꓶꓸ ꓗꓷ ꓟ ꓖꓳ ꓕꓲ ꓘꓳꓼ ꓗꓸ ꓠꓯꓸ ꓠꓬ ꓟꓽ ꓑꓶꓸ ꓡꓰ ꓠꓴ꓿ ꓖꓳ ꓕꓲ ꓘꓳꓼ ꓗꓸ ꓠꓯꓸ ꓠꓬ ꓮ ꓡꓲ ꓕꓲ ꓧꓪꓹ ꓢꓰꓼ ꓔꓲ ꓓꓴ ꓔꓲ ꓥ ꓟꓲ ꓮ ꓓ 33 ꓘꓳꓼ ꓗꓸ ꓠꓯꓸ ꓐꓯˍ ꓟ ꓠꓽ ꓥ꓿ ꓮ ꓓ 70 ꓘꓳꓼ ꓗꓪ ꓛꓲ ꓢꓲꓽ ꓫꓬ ꓦꓲ ꓖꓳ ꓟ ꓙꓳˍ꓿ 70 ꓘꓳꓼ ꓗꓪ ꓛꓲ ꓕꓲ ꓘꓳꓼ ꓡꓰ ꓕꓲ ꓘꓳꓼ ꓬꓲ ꓪꓽ ꓠꓬ ꓮꓸ ꓛꓲ ꓢꓰꓼ ꓔꓲ ꓢꓲ ꓠꓬꓲ ꓢꓲ ꓒꓽ ꓬꓰ-ꓢꓴ ꓠꓬ ꓪꓴ-ꓢ ꓮ ꓐꓲ ꓥꓴ ꓐꓯˍ ꓟ ꓔꓯ ꓟꓽ ꓘꓴ ꓣꓴ ꓢꓴ ꓖꓳ ꓕꓲ ꓧꓳꓽ ꓬꓴ-ꓔ ꓢꓳ ꓐꓯˍ ꓟ ꓖꓳ ꓕꓲ ꓧꓳꓽ ꓖꓳ ꓡꓱ ꓬꓰ ꓥ ꓟꓲ ꓟꓽ ꓑꓶꓸ ꓡꓰ ꓙꓳ꓿ ꓟꓶ ꓖꓳ ꓟ ꓠꓬ ꓕꓯ ꓠꓲ ꓫꓵꓽ ꓫꓵꓽ ꓡꓰ ꓓꓻ ꓫꓵꓽ꓿ ꓮ ꓕꓯ ꓢꓲ ꓒꓽ ꓬꓰ-ꓢꓴ ꓔꓯ ꓕꓯ ꓔꓶꓸ ꓖꓶ ꓢꓲ ꓠꓬꓲ ꓢꓲ ꓒꓽ ꓬꓰ-ꓢꓴ ꓡꓰ ꓕꓯ-ꓡꓲ-ꓢꓴ-ꓕꓯ ꓕꓱ ꓡꓱ ꓐꓯ ꓗꓷ ꓕꓯ ꓟꓵꓽ ꓓꓵ ꓡ ꓠꓴ꓿ ꓟꓵꓽ ꓓꓵ ꓡ ꓟ ꓡꓯꓼ ꓟꓽ ꓞꓲ ꓢꓲꓽ ꓫꓬ ꓦꓲ ꓗꓪ ꓟ ꓟꓶ ꓮꓽ ꓗꓶꓸ ꓢꓲꓽ ꓫꓬ ꓖꓴ ꓗꓪ ꓶꓻ ꓗꓷ ꓔ ꓟ ꓟꓶ ꓪꓴꓸ ꓛꓬ ꓖꓳ ꓟ ꓠꓬ ꓕꓯꓽ ꓢꓲ ꓗꓪ ꓟꓲ ꓠꓯꓸ ꓗꓪ ꓗꓪ ꓛꓲ ꓧꓽ ꓡꓰꓳ ꓓꓴ꓿ ꓖꓳ ꓟ ꓠꓬ ꓮꓽ ꓗꓶꓸ ꓢꓲꓽ ꓫꓬ ꓖꓴ ꓗꓪ ꓙꓰˍ ꓟ ꓗꓹ ꓘꓶꓽ ꓬꓰ-ꓢꓴ ꓡꓰ ꓣꓳ ꓔꓯ ꓒꓴ ꓖꓶ ꓡꓳ꓿ ꓣꓳˍ ꓟꓲ ꓢꓲꓽ ꓫꓬ ꓖꓴ ꓗꓪ ꓪꓴ-ꓢ ꓔꓯ ꓕꓲ ꓙꓰ ꓠꓹ ꓟ ꓗꓹ ꓘꓶꓽ꓾ ꓬꓰ-ꓢꓴ ꓡꓰ ꓟꓬꓱꓽ ꓬꓰ ꓓꓳ ꓡꓰ ꓠꓬꓲ ꓣꓳ ꓟꓲ ꓓꓵꓽ ꓙꓰ ꓠꓹ ꓟ ꓗꓹ ꓘꓶꓽ ꓩꓴ ꓖꓶ ꓡꓳ꓿ ꓕꓱ ꓡꓱ ꓐꓯ ꓫꓵꓽ ꓥ꓿ ꓟꓸ ꓟꓲ ꓕꓱ ꓟ ꓠꓬ ꓢꓲꓽ ꓫꓬ ꓕꓳ ꓶ ꓗꓪ ꓐꓳ ꓗꓷ ꓔ꓿ ꓖꓳ ꓡꓱ ꓟꓲ ꓟꓽ ꓐꓳ ꓗꓷ ꓔ ꓟ ꓕꓲ ꓟ ꓙꓳ꓿ ꓔꓲ ꓒ ꓐꓴ ꓠꓬ ꓢꓲꓽ ꓫꓬ ꓦꓲ ꓖꓳ ꓟ ꓗꓪ ꓣꓱꓽ ꓙ ꓔꓬ ꓟ ꓠꓬ ꓮ ꓓ 79 ꓗꓪ ꓛꓲ꓿ ꓮ ꓓ 79 ꓗꓪ ꓠꓬ ꓣꓳ ꓟ ꓡꓰ ꓢꓲꓽ ꓫꓬ ꓦꓲ ꓖꓳ ꓟ ꓮꓸ ꓔꓳ ꓛꓳ ꓗꓷꓳ꓿ ꓙꓱ-ꓣꓴ-ꓢ-ꓡꓱ ꓡꓳ ꓒꓱˍ ꓟꓲ ꓮꓸ ꓔꓳ ꓛꓳ ꓗꓷꓳ꓿ ꓮꓸ ꓔꓳ ꓛꓳ ꓗꓷ ꓟ ꓕꓲ ꓘꓳꓼ ꓟ ꓠꓬ ꓮ ꓓ 70 ꓘꓳꓼ꓿ ꓔꓲ ꓒ ꓐꓴ ꓚ ꓟꓲꓽ ꓗꓪ ꓡꓰ ꓐꓯ ꓔ ꓥ ꓐꓯ ꓕꓯ ꓢꓲꓽ ꓫꓬ ꓦꓲ ꓔꓯ ꓮꓸ ꓔꓳ ꓟꓽ ꓛꓳ ꓟ ꓧꓶꓸ ꓕꓯ 40 ꓘꓳꓼ ꓕꓯ ꓢꓲꓽ ꓫꓬ ꓦꓲ ꓗꓹ ꓘꓶꓽ ꓓꓽ ꓟ ꓖꓳ ꓟ ꓬꓲ ꓓꓽ ꓬꓲ ꓒꓴ ꓡ ꓥ ꓓꓴ꓿ ꓡ ꓞꓳ ꓕꓲ ꓛꓱꓽ ꓗꓪ ꓟꓲ ꓡ ꓞꓳ ꓠꓬꓲ ꓢ ꓪꓽ꓾ ꓖꓳ ꓕꓲ ꓛꓱꓽ ꓗꓪ ꓟꓲ ꓠꓬꓲ ꓢ ꓪꓽ꓿ ꓕꓱ ꓡꓱ ꓔꓯ ꓢꓲ ꓗꓹ ꓘꓶꓽ ꓕꓱ ꓟ ꓓꓵꓽ ꓠ ꓗꓹ ꓫꓵꓽ ꓥ꓿ ꓗꓹ ꓘꓶꓽ ꓓꓽ ꓟ ꓖꓳ ꓡꓱ ꓟꓲ ꓔꓲ ꓒ ꓐꓴ ꓚ ꓟꓲꓽ ꓗꓪ ꓡꓰ ꓐꓯ ꓥ ꓐꓯ ꓕꓯ ꓗꓹ ꓘꓶꓽ ꓖꓳ ꓟ ꓠꓬ ꓬꓲ ꓓꓽ ꓬꓲ ꓕꓲ ꓒꓴ ꓬꓰ ꓠꓴ ꓕꓲ ꓧꓪꓹ ꓖꓴ ꓔꓯꓹ ꓬꓲꓼ ꓡ ꓚꓲ ꓗꓷ ꓔ꓿ ꓶ ꓝꓮꓲ ꓕꓲ ꓧꓪꓹ ꓕꓱ ꓡꓱ ꓒꓴ ꓙꓰ꓿ ꓝꓮꓲ ꓕꓲ ꓧꓪꓹ ꓙꓰ ꓖꓴ ꓔꓯꓹ ꓬꓲꓼ ꓡ ꓚꓲ ꓗꓷ ꓔ꓿ ꓝꓮꓲ ꓕꓲ ꓧꓪꓹ ꓬꓲ ꓓꓽ ꓬꓲ ꓒꓴ ꓙꓰ꓿ ꓢꓲ ꓒꓽ ꓬꓰ-ꓢꓴ ꓕꓲ ꓔꓶ ꓗꓷ ꓢꓲ ꓠꓬꓲ ꓬꓲ ꓓꓳ ꓡꓰ ꓐꓯˍ ꓟ ꓖꓳ ꓕꓲ ꓙꓲ ꓗꓪ ꓗꓹ ꓘꓶꓽ ꓖꓳ ꓟ ꓖꓳ ꓡꓱ ꓗꓹ ꓥ ꓙꓳ꓿ ꓢꓲꓽ ꓫꓬ ꓠꓬꓲ ꓗꓪ ꓟ ꓗꓹ ꓘꓶꓽ ꓖꓳ ꓟ ꓠꓬ ꓔꓲ ꓒ ꓐꓴ ꓚ ꓟꓲꓽ ꓗꓪ ꓡꓰ ꓙꓳ꓿ ꓢꓲꓽ ꓫꓬ ꓕꓳ ꓶ ꓗꓪ ꓠꓬ ꓟꓶ ꓔꓶ ꓪꓴꓸ ꓛꓬ ꓖꓳ ꓟ ꓧꓽ ꓡꓰꓳ ꓐꓯˍ ꓟ ꓐꓳ ꓗꓷ ꓔ꓿ ꓡꓲ ꓜꓴ ꓒꓴ ꓡꓳ ꓐꓯˍ ꓟ ꓐꓯ ꓗꓷ ꓔ꓿ ꓘꓶꓽ ꓫꓵꓽ ꓡꓱ ꓗꓪ ꓫꓵꓻ ꓢꓴ ꓐꓴ ꓙꓲ ꓫꓬ ꓢꓴ ꓐꓴ ꓢꓯꓸ ޔꯦ ꓡꓳ ꓕꓱ ꓡꓱ ꓐꓯ ꓔ ꓥ꓿ ꓖꓳ ꓟ ꓠꓬ ꓢꓲ ꓒꓽ ꓬꓰ-ꓢꓴ ꓠꓬ ꓢꓯꓸ ޔꯦ ꓡ ꓟ ꓢꓯꓼ ꓟꓬ ꓢꓲ ꓒꓽ ꓥꓳ ꓐꓯˍ ꓟ ꓢꓷꓸ ꓡꓰ ꓓꓴ꓿ ꓢꓲ ꓒꓽ ꓬꓰ-ꓢꓴ ꓢꓯꓸ ޔꯦ ꓡ ꓗꓸ ꓠꓯꓸ ꓢꓯꓸ ޔꯦ ꓡ ꓢꓴ ꓕꓱ ꓕꓲ ꓐꓴ ꓥ ꓟꓲ ꓟꓴꓽ ꓗꓪ ꓗꓪ ꓓꓯ ꓙꓰꓳ ꓖꓳ ꓡꓱ ꓐꓯ ꓗꓷ ꓔ꓿ ꓖꓳ ꓟ ꓑꓶꓸ ꓓꓴ ꓣꓳ ꓥ ꓟꓲ ꓢꓲ ꓒꓽ ꓝꓮꓲ ꓕꓲ ꓧꓪꓸ ꓡ ꓔꓯ ꓣꓳ ꓝꓴꓲ ꓖ ꓖꓶ ꓟꓶ ꓢꓴ ꓐꓴ ꓢꓲ ꓒꓽ ꓬꓰ-ꓢꓴ ꓫꓵꓽ ꓗꓪ ꓐꓰ ꓪꓴ-ꓢ ꓔꓯ ꓕꓲ ꓙꓰˍ ꓟ ꓗꓹ ꓘꓶꓽ ꓗꓪ ꓓꓵꓽ ꓙꓰ ꓟꓶ ꓢꓴ ꓣꓳ ꓠꓬ ꓟꓴꓽ ꓗꓪ ꓗꓪ ꓟ ꓗꓴꓷꓼ ꓗꓪ ꓓꓵꓽ ꓙꓰ ꓟꓶˍ ꓥꓳ꓿ ꓗꓹ ꓘꓶꓽˍ ꓟꓲ ꓣꓳ ꓔꓯ ꓒꓴ ꓖꓶ ꓡ ꓥꓳ ꓐꓯˍ ꓟ ꓬꓲ ꓟꓸ ꓟꓲ ꓖꓳ ꓡꓱ ꓙꓳ ꓥ꓿ ꓢ ꓟ ꓕꓲ ꓟ ꓒ-ꓡꓲ-ꓢ-ꓕꓯ ꓐꓯˍ ꓟ ꓬꓲ ꓟꓸ ꓟꓲ ꓢ ꓟ ꓕꓲ ꓟ ꓬꓲ ꓓꓳ ꓡꓰꓳ ꓐꓯˍ ꓟ ꓕꓱ ꓟ ꓠꓬ ꓮꓸ ꓫꓵ ꓗꓪ ꓣꓱꓽˍ ꓥ ꓐꓯˍ ꓕꓯ ꓶꓻ ꓡꓯꓼ ꓐꓵ ꓞꓹ ꓢꓴ ꓥ꓿ ꓶꓻ ꓡꓯꓼ ꓐꓵ ꓞꓹ ꓢꓴ ꓢꓴ ꓔꓯ ꓶꓻ ꓡꓯꓼ ꓮꓽ ꓟꓬꓹ ꓐꓵ ꓞꓹ ꓢꓴ ꓖꓳ ꓟ ꓠꓬ ꓶꓻ ꓡꓯꓼ ꓢꓲ ꓒꓽ ꓡꓰ ꓶꓻ ꓡꓯꓼ ꓢꓲ ꓒꓽ ꓬꓲ ꓕꓳ ꓶ ꓗꓪ ꓐꓳ ꓗꓷ ꓔ ꓥ꓿ ꓠꓴ ꓒꓴ ꓮ ꓟꓬ ꓐꓵ ꓓ ꓐꓯˍ ꓟ ꓶꓻ ꓡꓯꓼ ꓢꓲ ꓒꓽ ꓕꓳ ꓶ ꓗꓪ ꓐꓳ ꓔ ꓕꓯ ꓠꓴ ꓕꓲ ꓧꓪꓸ ꓡꓲ ꓖꓶ ꓗꓷ ꓠꓬ ꓕꓲ ꓟꓬ ꓡꓲ ꓖꓶ ꓗꓷ꓾ ꓝꓮꓲ ꓕꓲ ꓧꓪꓸ ꓡꓲ ꓖꓶ ꓠꓬ ꓕꓲ ꓟꓬ ꓡꓲ ꓖꓶ ꓗꓷ ꓐꓯˍ ꓟ ꓬꓲ ꓕꓳ ꓶ ꓗꓪ ꓖꓳ ꓡꓱ ꓐꓳ ꓗꓷ ꓔ ꓥꓳ꓿ ꓮ ꓟꓶ ꓢ ꓣꓳ ꓡꓳꓼ ꓪꓴꓻ ꓕꓯ ꓡꓳꓸ ꓘꓶꓸ ꓪꓴꓻ ꓕꓯ ꓦꓲ ꓪꓴꓽˍ ꓕꓯ ꓕꓲ ꓒꓯꓼ ꓡꓰ ꓒꓴ ꓖꓶ ꓓꓴ ꓟꓽ ꓙꓳ ꓥ ꓟꓲ ꓦ ꓐ ꓕꓲ ꓟ ꓪ ꓕꓲ ꓟꓬ ꓕꓲ ꓟꓬ ꓐꓶꓽˍ ꓥꓳ꓾ 10 ꓘꓳꓼ ꓐꓶꓽˍ ꓥꓳ꓾ 15 ꓘꓳꓼ ꓐꓶꓽˍ ꓥꓳ ꓐꓯˍ ꓟ ꓕꓳ ꓶ ꓖꓳ ꓟ ꓐꓶ꓾ ꓖꓳ ꓟ ꓕꓳ ꓶ ꓖꓳ ꓟ ꓠꓬ ꓣꓱꓽ ꓕꓲ ꓧꓪꓹ ꓐꓳ ꓗꓷ ꓠꓬ ꓕꓲ ꓧꓪꓹ ꓐꓶ ꓗꓷ ꓟ ꓬꓲ ꓐꓳ ꓗꓷ ꓔ ꓥꓳ꓿ ꓮꓽ ꓙꓵ ꓡꓱꓸ ꓐꓶ ꓖꓴ ꓡꓰ ꓔꓯ ꓒ-ꓡꓲ-ꓢ-ꓕꓬꓴ ꓐꓯˍ ꓟ ꓔꓳꓹ ꓠꓴ ꓦꓲ꓿ ꓔꓳ ꓪ ꓶꓻ ꓡꓯꓼ ꓕꓳ ꓶ ꓗꓪ ꓮꓽ ꓠꓱ ꓟ ꓦꓬꓼ ꓠꓬꓲ ꓗꓪ ꓠꓬ ꓶꓻ ꓡꓯꓼ ꓐꓱ ꓞꓹ ꓢꓴ ꓕꓲ ꓪꓽ ꓠꓬ ꓶꓻ ꓡꓯꓼ ꓢꓲ ꓒꓽ ꓔꓯ ꓕꓲ ꓘꓳꓼ ꓡꓰ ꓕꓲ ꓘꓳꓼ ꓶꓻ ꓡꓯꓼ ꓕꓱ ꓟ ꓡꓲ ꓖꓶ ꓡꓲ ꓖꓶ ꓢꓲ ꓠꓬꓲ ꓡꓲ ꓖꓴ ꓡꓰꓳ ꓐꓯ ꓕꓯ ꓶꓻ ꓡꓯꓼ ꓕꓳ ꓶ ꓕꓱ ꓟ ꓗꓪ ꓝꓮꓲ ꓡꓲ ꓓꓴ ꓟꓽ ꓙꓳ ꓡꓰꓳ꓿ ꓬꓲ ꓑꓶꓸ ꓞꓷꓹ ꓗꓷꓳ꓾ ꓬꓲ ꓘꓶꓽ ꓫꓵꓸ ꓗꓷꓳ ꓐꓯˍ ꓟ ꓖꓳ ꓕꓲ ꓠꓬꓲ ꓗꓪ ꓠꓬ ꓕꓯ-ꓡꓲ-ꓢ-ꓕꓬꓴ ꓬꓲ ꓔꓳꓹ ꓠꓷꓼ ꓓꓴ ꓖꓳ ꓟ ꓕꓱ ꓡꓱ ꓠꓷꓼ ꓗꓷ꓿ ꓮ ꓕꓯ ꓬꓲ ꓶꓻ ꓡꓯꓼ ꓕꓳ ꓶ ꓗꓪ ꓠꓬ ꓕꓯ-ꓡꓲ-ꓢ-ꓕꓬꓴ ꓐꓯˍ ꓟ ꓐꓳ ꓗꓷ ꓔ ꓫꓵꓽ ꓔ꓿ ꓖꓳ ꓕꓲ ꓠꓬꓲ ꓖꓳ ꓑꓳꓸ ꓠꓬ ꓠꓴ ꓶꓻ ꓡꓯꓼ ꓟꓽ ꓐꓱ ꓞꓹꓳ꓿ ꓖꓳ ꓡꓱ ꓠꓬꓲ ꓢꓲ ꓒꓽ ꓬꓰ-ꓢꓴ ꓙꓲ-ꓢꓴ ꓔꓯ ꓙꓲ-ꓢꓴ ꓐꓴ ꓣꓳ ꓐꓴ ꓶꓻ ꓡꓯꓼ ꓝꓴꓲ ꓶꓻ ꓡꓯꓼ ꓐꓱ ꓞꓹ ꓟ ꓠꓬꓲ ꓢꓲ ꓒꓽ ꓡꓰ ꓣꓳ ꓦ ꓗꓷꓳ꓾ ꓢꓲ ꓒꓽ ꓡꓰ ꓟꓯꓻ ꓙ ꓗꓷꓳ꓿ ꓣꓳ ꓝꓴꓲ ꓕꓱ ꓟ ꓢꓲ ꓒꓽ ꓬꓰ-ꓢꓴ ꓙꓲ-ꓢꓴ ꓬꓲ ꓫꓵꓽ ꓗꓪ ꓐꓰ ꓞꓲꓼ ꓫꓬ ꓡꓰ ꓐꓷ ꓠꓬ ꓣꓳ ꓠꓬ ꓝꓴꓲ ꓶꓻ ꓡꓯꓼ ꓐꓱ ꓞꓹ ꓢꓴ ꓟꓽ ꓥ꓿ ꓢ-ꓓꓯ ꓔꓯ ꓫꓬꓼ ꓟꓲ ꓟꓽ ꓐꓱ ꓞꓹ꓾ ꓫꓬꓻ ꓟ ꓔꓯ ꓫꓬꓼ ꓟꓲ ꓟꓽ ꓐꓱ ꓞꓹ꓾ ꓝꓴꓲ ꓔꓯ ꓟꓬꓹ ꓫꓬꓼ ꓟꓲ ꓟꓽ ꓐꓱ ꓞꓹ꓿ ꓣꓳ ꓠꓬ ꓢꓯꓼ ꓟꓬ ꓢꓲ ꓒꓽ ꓢꓲ ꓒꓽ ꓬꓰ-ꓢꓴ ꓙꓲ-ꓢꓴ ꓐꓱ ꓶ ꓢꓯꓸ ꓔꓬ ꓠꓹ ꓟ ꓐꓱ ꓞꓹ ꓢꓴ ꓡꓰ ꓥ ꓡꓳ꓿ ꓖꓳ ꓡꓱ ꓠꓬꓲ ꓣꓳ ꓝꓴꓲ ꓶꓻ ꓡꓯꓼ ꓔꓯ ꓫꓬꓻ ꓡꓰ ꓝꓲ ꓢꓴ ꓠꓬ ꓢꓲ ꓒꓽ ꓬꓰ-ꓢꓴ ꓙꓲ-ꓢꓴ ꓥꓳ꓿ ꓡꓯꓼ ꓐꓳ ꓔꓶꓸ ꓓꓴ ꓗꓪ ꓕꓯ ꓔꓶꓸ ꓗꓷ ꓟ ꓑꓶꓸ ꓓꓴ ꓥ ꓡꓳ꓿ 1 ꓒꓲ-ꓕꓱ ꓕꓳ ꓶ 1 ꓕꓱ 18 19 ꓗꓪ ꓕꓱ ꓡꓱ ꓐꓯ ꓔ ꓡꓳ꓿ 1 ꓒꓲ-ꓕꓱ 1 ꓕꓱ 18 19 ꓗꓪ ꓮ ꓡꓲꓳ ꓐꓯ ꓠꓬ ꓠꓴ ꓪꓽ ꓒꓵꓽ ꓒ ꓐꓴ ꓗꓪ ꓐꓰ ꓝꓸ ꓩꓴ ꓡ ꓟ ꓙꓲ ꓖꓴ ꓟꓽ ꓙꓳ ꓟ ꓞꓳ ꓙꓳ ꓚꓱꓹ ꓮꓽ ꓙꓵ ꓗꓪ ꓐꓰ ꓠꓴ ꓪꓽ ꓔꓯ ꓫꓴꓹ ꓓꓳ ꓡ ꓟ ꓒꓵꓽ ꓠꓬ ꓐꓬ ꓡꓰ ꓓꓻ ꓟ ꓒꓴ ꓐꓰ ꓫꓵꓻ ꓟꓽ ꓥ꓿ ꓒꓵꓽˍ ꓟ ꓙꓲ-ꓢꓴ ꓬꓲ ꓫꓵꓽ ꓥ ꓡꓳ꓿ ꓬꓲ ꓠꓬ ꓛꓬꓻ ꓖꓴ ꓟꓽ ꓙꓳ ꓟ ꓐꓰ ꓬꓲ ꓐ ꓟꓽ ꓙꓳ ꓟ ꓮ ꓣꓳ ꓤ ꓡꓰ ꓐꓰ ꓗꓹ ꓡꓳ꓿ ꓔꓯ ꓢꓲ ꓒꓽ ꓬꓰ-ꓢꓴ ꓙꓲ-ꓢꓴ ꓬꓲ ꓫꓵꓽ ꓥ ꓡꓳ꓿ ꓢꓲ ꓒꓽ ꓬꓰ-ꓢꓴ ꓙꓲ-ꓢꓴ ꓬꓲ ꓫꓵꓽ ꓕꓱ ꓟ ꓕꓯꓽ ꓢꓲ ꓒꓵꓽˍ ꓟ ꓮꓸ ꓫꓵˍ ꓟꓲ ꓟꓽ ꓙꓳ꓿ ꓒꓴ ꓟꓽ ꓥ꓾ ꓫꓵꓻ ꓟꓽ ꓥ꓾ ꓒꓴ ꓖꓴ ꓟꓶꓽ ꓡꓰ ꓠꓸ꓾ ꓫꓵꓻ ꓖꓴ ꓟꓶꓽ ꓡꓰ ꓠꓸ꓿ ꓢꓲ ꓒꓽ ꓬꓰ-ꓢꓴ ꓙꓲ-ꓢꓴ ꓬꓲ ꓫꓵꓽ ꓠꓬ ꓝꓴꓲ ꓖꓼ ꓖꓶ ꓐ ꓡ ꓟ꓾ ꓡ ꓞꓳ ꓢꓯꓼ ꓟꓯꓻ ꓔꓯ ꓫꓴꓹ ꓐ ꓡ ꓟ꓾ ꓫꓵꓻˍ ꓟ ꓗꓪ ꓐꓰ ꓡꓲꓹ ꓙꓰ ꓝꓲ ꓐ ꓡ ꓟ ꓙꓲ ꓪꓽ ꓕꓱ ꓟ ꓠꓯꓸꓼ ꓗꓪ ꓓꓻ ꓥ꓿ ꓣꓳ ꓖꓳ ꓡꓱ ꓠꓬꓲ ꓙꓲ-ꓢꓴ ꓬꓲ ꓫꓵꓽ ꓕꓱ ꓟ ꓓꓳ ꓗꓷ ꓟ ꓑꓶꓸ ꓓꓴ ꓙꓲ-ꓢꓴ ꓬꓲ ꓫꓵꓽ ꓔꓯ ꓣꓳ ꓙꓲ-ꓢꓴ ꓘꓴ ꓣꓴ ꓗꓷ ꓕꓯ ꓣꓳ ꓝꓴꓲ ꓔꓯ ꓬꓲ ꓡꓰ ꓞꓲꓼ ꓖꓶ ꓡ꓾ ꓣꓳ ꓝꓴꓲ ꓔꓯ ꓬꓲ ꓡꓰ ꓫꓬꓻ ꓡꓰ ꓝꓲ꓾ ꓫꓬꓻ ꓡꓰ ꓝꓲˍ ꓟ ꓡꓰ ꓟꓽ ꓞꓲ ꓝꓮꓲ ꓕꓲ ꓔꓯ ꓗꓪ ꓣꓳ ꓔꓯ ꓢꓯꓼ ꓟꓬ ꓬꓲ ꓫꓵꓽ ꓖꓶ ꓠꓹ ꓟ ꓗꓴ ꓓꓵꓽ ꓬꓲ ꓫꓵꓽ ꓖꓶ ꓠꓹ ꓟ ꓟꓳꓽ ꓡꓰ ꓟꓽ ꓗꓴꓸ ꓟ ꓗꓴ ꓓꓵꓽ ꓖꓶ ꓠꓹ ꓟ ꓪꓴ-ꓢ ꓡꓰ ꓕꓱ ꓡꓱ ꓙ ꓟꓳ ꓔꓳ ꓫꓵꓽ ꓥ꓿ ꓕꓱ ꓟ ꓠꓬ ꓙꓲ-ꓢꓴ ꓡꓰ ꓣꓳ ꓐꓱ ꓶ ꓝꓴꓲ ꓪꓽ ꓒꓵꓽ ꓖꓶ ꓗꓷꓳ ꓐꓶ ꓗꓷꓳ꓿ ꓣꓳ ꓔꓯ ꓫꓴꓹ ꓓꓳ ꓡꓳ꓿ ꓫꓴꓹ ꓓꓳ ꓡꓳ ꓐꓯˍ ꓟ ꓠꓬ ꓬꓲ ꓒꓵꓽ ꓐꓶ ꓖꓴ ꓡꓰ ꓐꓯ ꓫꓵꓽ ꓥ꓿ ꓢꓯꓼ ꓟꓬ ꓒꓵꓽ ꓐꓶ ꓖꓴ ꓡꓰ ꓐꓯ ꓫꓵꓽ꓿ ꓢꓯꓼ ꓟꓬ ꓒꓵꓽ ꓐꓶ ꓖꓴ ꓡꓰ ꓔꓯ ꓝꓮꓲ ꓐꓶ ꓓꓴ ꓟꓽ ꓙꓳ꓿ ꓖꓳ ꓡꓱ ꓠꓬꓲ ꓢꓲ ꓒꓽ ꓬꓰ-ꓢꓴ ꓙꓲ-ꓢꓴ ꓠꓬ ꓝꓮꓲ ꓕꓲ ꓧꓪꓹ ꓫꓵꓻ ꓙ ꓓꓴ ꓟꓽ ꓙꓳ꓿ ꓣꓳ ꓐꓱ ꓶ ꓫꓵꓻ ꓙ ꓗꓷ ꓟ ꓕꓯ ꓔꓶꓸ ꓗꓷ ꓢꓲ ꓢꓯꓸ ꓬꓲꓼ ꓡ ꓟ ꓢꓲ ꓒꓽ ꓗꓸ ꓠꓯꓸ ꓛꓳ ꓢꓴ ꓟꓽ ꓥ ꓐꓷˍ ꓠꓬ ꓢꓲ ꓒꓽ ꓝꓮꓲ ꓕꓲ ꓪꓽ ꓟꓽ ꓙꓳ꓿ ꓬꓲ ꓫꓵꓼ ꓕꓲ ꓪꓽ ꓟꓽ ꓙꓳ꓿ ꓬꓲ ꓕꓲ ꓪꓽ ꓡꓰ ꓥꓳ꓿ ꓕꓲ ꓕꓲ ꓪꓽ ꓔꓯ ꓟꓽ ꓙꓲ ꓢꓴ ꓠꓬ ꓚꓬꓴ ꓟꓶ ꓟꓽ ꓓ꓿ ꓕꓲ ꓕꓲ ꓪꓽ ꓗꓸ ꓠꓯꓸ ꓛꓳ ꓢꓴ ꓠꓬ ꓚꓬꓴ ꓟꓶˍ ꓥꓳ ꓐꓯˍ ꓟ ꓟꓲꓽ ꓕꓱ ꓟ ꓢꓲ ꓒꓽ ꓡꓰ ꓬꓰ ꓓꓳ ꓡꓰꓳ ꓐꓯˍ ꓟ ꓕꓱ ꓕꓲ ꓘꓶꓽ ꓥꓳ꓿ ꓡꓲ ꓘꓶꓽ ꓕꓲ ꓘꓶꓽ ꓬꓲ ꓟꓶ ꓕꓲ ꓘꓶꓽ ꓠꓬ ꓕꓱ ꓡꓱ ꓐꓯ ꓔ ꓥ꓿ ꓕꓲ ꓡꓶꓸ ꓡꓳꓹ ꓬꓰ ꓢꓲ ꓠꓬꓲ ꓬꓲ ꓫꓵꓽ ꓕꓲ ꓡꓶꓸ ꓗꓪ ꓓꓵꓽ ꓡꓰꓳ꓿ ꓕꓱ ꓡꓱ ꓐꓯ ꓫꓵꓽ ꓥ ꓥ꓿ ꓢꓲꓽ ꓟꓽ ꓬꓲ ꓕꓲ ꓟ ꓖꓴ ꓡꓰ ꓢꓲ ꓬꓲ ꓫꓵꓽ ꓢꓲꓽ ꓟꓽ ꓬꓲ ꓕꓲ ꓟ ꓗꓪ ꓓꓵꓽ ꓡꓰ ꓐꓯ ꓫꓵꓽ ꓥ꓿ ꓢꓲꓽ ꓟꓽ ꓬꓲ ꓗꓽꓳ ꓕꓲ ꓟ ꓖꓴ ꓡꓰꓳ꓿ ꓢꓲꓽ ꓟꓽ ꓬꓲ ꓟꓽ ꓗꓪ ꓓꓵꓽ ꓙꓳ ꓕꓱ ꓡꓱ ꓐꓯ ꓫꓵꓽ꓿ ꓑ ꓕ ꓞꓹ ꓠꓬ ꓗꓽꓳ ꓟ ꓖꓴ ꓡꓰ ꓢꓲ ꓠꓬꓲ ꓢ ꓠꓬ ꓟꓽ ꓗꓪ ꓓꓵꓽ ꓙꓳ ꓕꓱ ꓡꓱ ꓐꓯ ꓫꓵꓽ꓿ ꓗꓷ ꓫꓵ ꓡꓱ ꓟ ꓦꓬꓼ ꓠꓬꓲ ꓡꓰ ꓙꓲˍ ꓟ ꓖꓳ ꓟ ꓡꓳꓹ ꓬꓳ꓿ ꓬꓲ ꓑꓶꓸ ꓞꓷꓹ ꓗꓷ ꓡꓯꓼ ꓐꓳ ꓔꓶꓸ ꓓꓴ ꓗꓪ ꓢꓲ ꓒꓽ ꓬꓰ-ꓢꓴ ꓔꓯ ꓕꓯꓼ ꓔꓶꓸ ꓗꓷ ꓢꓲ ꓠꓬꓲ ꓕꓯ-ꓡꓲ-ꓢꓲ-ꓕꓯ ꓐꓯ ꓗꓷ ꓕꓯ ꓧꓶꓽ ꓫꓵꓽ ꓡꓱ ꓖꓳ ꓕꓲ ꓡꓶꓸ ꓙꓵꓽ ꓗ ꓔꓯ ꓛꓳ ꓢꓲ ꓠꓬꓲ ꓢꓯꓼ ꓟꓬ ꓝꓸ ꓟꓶˍ ꓟ ꓙꓱꓽ ꓙꓽ ꓢꓰꓼ ꓔꓲ ꓠꓬꓲ ꓬꓰˍ ꓟ ꓮꓸ ꓛꓲ ꓢꓰꓼ ꓔꓲ ꓠꓬꓲ ꓮ ꓣꓳ ꓢꓰꓼ ꓔꓲ ꓠꓬꓲ ꓬꓰˍ ꓟ ꓢꓲꓽ ꓫꓬ ꓦꓲ ꓗꓪ ꓙꓰ ꓢꓲ ꓠꓬꓲ ꓪꓴꓸ ꓓꓵ ꓕꓱˍ ꓟ ꓕꓱ ꓕꓲ ꓡꓶꓸ ꓟ ꓖꓴ ꓡꓰꓳ꓿ ꓕꓱ ꓡꓱ ꓐꓯ ꓫꓵꓽ꓿ ꓬꓲ ꓫꓵꓽ ꓕꓲ ꓡꓶꓸ ꓗꓪ ꓓꓵꓽ ꓡꓰꓳ꓿ ꓮꓸ ꓫꓵ ꓕꓲ ꓡꓶꓸ ꓗꓪ ꓥ ꓣꓱꓽ ꓛꓰ ꓦꓬꓼ ꓠꓬꓲ ꓫꓴꓹ ꓣꓴˍ ꓟ ꓦꓬꓼ ꓠꓬꓲ ꓢꓲ ꓒꓽ ꓬꓰ-ꓢꓴ ꓙꓲ-ꓢꓴ ꓔꓯ ꓙꓲ ꓢꓲ ꓠꓬꓲ ꓫꓴꓹ ꓣꓴˍ ꓟ ꓦꓬꓼ ꓠꓬꓲ ꓕꓲ ꓡꓶꓸ ꓗꓪ ꓓꓵꓽ ꓡꓰꓳ꓿ ꓘꓶꓽ ꓫꓵꓽ ꓬꓲ ꓫꓵꓽ ꓗꓪ ꓓꓵꓽ ꓡꓰꓳ꓿ ꓕꓱ ꓡꓱ ꓐꓯ ꓫꓵꓽ ꓥ ꓥ꓿ ꓘꓶꓽ ꓫꓵꓽ ꓐꓯˍ ꓟ ꓕꓱ ꓟ ꓠꓬ ꓐ-ꓣꓲ ꓕꓱ ꓡꓱ ꓐꓯˍ ꓥ꓿ ꓐ-ꓣꓲ ꓐꓯ ꓕꓯ ꓠꓬ ꓚꓰ ꓥꓳꓽ ꓗꓪ ꓖꓳ ꓡꓱ ꓐꓯ ꓔ ꓟ ꓠꓬ ꓮꓸ ꓕꓽ ꓧꓶꓸ ꓔ ꓥ ꓕꓱ ꓐꓯ ꓫꓵꓽ꓿ ꓮꓸ ꓕꓽ ꓶꓻ ꓥ ꓕꓱ ꓐꓯ ꓫꓵꓽ ꓥ꓿ ꓮꓸ ꓕꓽ ꓧꓶꓸ ꓗꓷ ꓮꓸ ꓕꓽ ꓶꓻ ꓗꓷ ꓠꓬ ꓫꓵꓽ ꓓꓳ ꓟꓽ ꓓꓳ꓿ ꓬꓲ ꓫꓵꓽ ꓓꓳˍ ꓥꓳ ꓠꓯ ꓖꓳ ꓟ ꓑꓶꓸ ꓓꓴ ꓘꓶꓽ ꓫꓵꓽ ꓐꓯ ꓫꓵꓽ꓿ ꓣꓳ ꓡꓲ ꓢꓴ ꓥꓳꓽ ꓠꓬ ꓚꓰ ꓥꓳꓽ ꓔ ꓧꓶꓸ ꓗꓳꓹ ꓫꓵꓽ꓿ ꓘꓶꓽ ꓫꓵꓽ ꓬꓰ ꓔ ꓑꓳꓸ ꓡ ꓞꓳ ꓠꓬꓲ ꓪꓽ ꓘꓶꓽ ꓫꓵꓽ ꓬꓰ ꓔꓯ ꓠꓱꓸ ꓟ ꓕꓵꓼ ꓑꓽ ꓐꓴ ꓠꓬ ꓡꓯꓼ ꓟ ꓫꓵꓽ ꓕꓳꓹ ꓓꓳˍ ꓣꓳ ꓥ꓿ ꓡꓯꓼ ꓟꓲ ꓬꓲ-ꓢꓷ-ꓡꓰ ꓐꓴ ꓗꓳ ꓡꓳ ꓗꓪ ꓘꓶꓽ ꓫꓵꓽ ꓬꓰ ꓔꓯ ꓠꓬ ꓮꓸ ꓕꓽ ꓧꓶꓸ ꓫꓵꓽ꓿ ꓮꓸ ꓕꓽ ꓶꓻ ꓫꓵꓽ꓿ ꓮꓸ ꓕꓽ ꓢꓲ ꓒꓽ ꓬꓰ-ꓢꓴ ꓙꓲ-ꓢꓴ ꓣꓳ ꓐꓱ ꓶ ꓫꓵꓽ ꓧꓳꓸ ꓗꓷ ꓟ ꓟꓲ ꓔꓲ ꓚꓵ ꓕꓯ ꓗꓷ ꓫꓵꓽ꓿ ꓣꓳ ꓐꓱ ꓶ ꓫꓵꓽ ꓧꓳꓸ ꓗꓷ ꓔꓯ ꓬꓲ ꓫꓵꓽ ꓕꓲ ꓡꓶꓸ ꓟ ꓖꓴ ꓡꓰ ꓢꓲ ꓠꓬꓲ ꓬꓲ ꓫꓵꓽ ꓕꓲ ꓡꓶꓸ ꓗꓪ ꓣꓳ ꓔꓯ ꓧꓳꓽ ꓓꓵ ꓡꓰꓳ꓿ ꓬꓲ ꓡꓵ ꓟ ꓠꓬ ꓟꓽ ꓥꓳ꓿ ꓬꓲ ꓫꓵꓽ ꓕꓲ ꓡꓶꓸ ꓥꓳ꓿ ꓖꓳ ꓡꓱ ꓐꓯ ꓟ ꓑꓶꓸ ꓓꓴ ꓠꓬꓲꓸ ꓠꓬꓲ ꓣꓳ ꓠꓬ ꓘꓶꓽ ꓫꓵꓽ ꓬꓲ ꓫꓵꓽ ꓗꓪ ꓢꓯꓸ ꓔꓬ ꓢꓴ ꓢꓲ ꓒꓽ ꓬꓰ-ꓢꓴ ꓙꓲ-ꓢꓴ ꓡꓰ ꓙꓬ ꓟꓳ ꓔ ꓟ ꓘꓶꓽ ꓫꓵꓽ ꓕꓱ ꓟ ꓠꓯꓸꓼ ꓗꓪ ꓔꓬ ꓢꓴ ꓥꓳ꓿ ꓖꓳ ꓡꓱ ꓠꓬꓲ ꓢꓲ ꓒꓽ ꓡ ꓠꓹ ꓟ ꓙ ꓟꓳ ꓘꓶꓽˍ ꓟꓲ ꓙꓳˍ ꓥꓳ꓿ ꓮ ꓟꓶ ꓕꓲ ꓕꓲ ꓡꓶꓸ ꓟ ꓬꓲ ꓑꓶꓸ ꓓꓴ ꓗꓪ ꓠꓬ ꓢꓲ ꓒꓽ ꓡ ꓥꓳ꓿ ꓢꓲ ꓒꓽ ꓡ ꓗꓷ ꓗꓸ ꓠꓯꓸ ꓠꓬ ꓟꓴꓽ ꓗꓪ ꓬꓲ ꓫꓵꓼ ꓟꓲ ꓠꓯ ꓬꓲ ꓫꓵꓼ ꓢꓲ ꓒꓽ ꓔꓯ ꓟꓬ ꓢꓶꓽ ꓡꓰ ꓡꓳꓸ ꓟꓳˍ ꓟ ꓖꓳ ꓕꓲ ꓡꓶꓸ ꓗꓪ ꓬꓲ ꓪꓽ ꓔꓲ ꓣꓱꓽ ꓡ ꓟ ꓖꓳ ꓕꓲ ꓡꓶꓸ ꓗꓪ ꓓꓵꓽ ꓙꓰ ꓟꓶˍ ꓥꓳ꓿ ꓙꓲ-ꓢꓴ ꓬꓲ ꓫꓵꓽ ꓗꓪ ꓐꓰ ꓫꓴꓹ ꓔ ꓟ ꓬꓲ ꓫꓵꓽ ꓗꓪ ꓐꓰ ꓞꓲꓼ ꓫꓬꓻ ꓡꓰ ꓟ ꓕꓯ-ꓡꓲ-ꓢꓲ-ꓕꓯ ꓬꓰ ꓗꓷ ꓢꓲ ꓠꓬꓲ ꓘꓶꓽ ꓫꓵꓽ ꓬꓲ ꓫꓵꓽ ꓗꓪ ꓓꓵꓽ ꓙꓰ ꓢꓲ ꓠꓬꓲ ꓢꓯꓸ ꓔꓬ ꓟ ꓕꓱ ꓕꓲ ꓧꓳꓽ ꓠꓬ ꓘꓶꓽ ꓫꓵꓽ ꓬꓲ ꓫꓵꓽ ꓗꓪ ꓓꓵꓽ ꓡꓰˍ ꓟ ꓡꓰ ꓟꓽ ꓞꓲ ꓡꓳ ꓒꓱ ꓫꓵꓽ ꓗꓳ ꓓꓱꓽ ꓫꓵꓽ ꓢꓯꓼ ꓟꓬ ꓫꓵꓽ ꓟꓴꓽ ꓗꓪ ꓫꓵꓽ ꓟꓲ ꓠꓯ ꓫꓵꓽ ꓡꓳ ꓒꓱ ꓫꓵꓽ ꓗꓪ ꓓꓵꓽ ꓙꓰˍ ꓥꓳ꓿ ꓟ-ꓕꓲ ꓕꓳ ꓶ ꓗꓪ ꓕꓱ ꓡꓱ ꓐꓯ ꓔ ꓥ꓿ ꓟ-ꓕꓲ ꓕꓳ ꓶ 27 ꓕꓱ 51 ꓗꓪ ꓐꓰ 52 ꓗꓪ ꓖꓳ ꓕꓯ ꓢꓲꓽ ꓫꓬ ꓦꓲ ꓠꓯꓸꓼ ꓗꓪ ꓟ ꓗꓳꓹ ꓛꓬ ꓓꓽ ꓟ ꓠꓬ ꓕꓯꓽ ꓢꓲ ꓗꓪ ꓐꓰ ꓬꓲ ꓟꓶꓽ ꓗꓪ ꓛꓲ ꓠꓬꓲ ꓐꓶꓽ ꓗꓽ ꓡꓰꓳ꓿ ꓟꓵꓽˍ ꓟꓲ ꓓꓵ ꓡꓺꓳ꓿ ꓡꓳ-ꓓꓲ-ꓑꓸˍ ꓟꓲ ꓐꓶꓽ ꓡꓰꓳ꓿ ꓡꓱꓼ ꓜꓴˍ ꓟꓲ ꓒꓴ ꓡꓺꓳ꓿ ꓫꓵꓻ ꓗꓷ ꓟ ꓪꓴ-ꓢ ꓡ ꓞꓳ ꓮꓽ ꓟꓬꓹ ꓢꓯꓸ ꯌꓲꓽ ꓡꓳ꓿ ꓬꓲ ꓡꓵ ꓕꓲ ꓡꓶꓸ ꓗꓪ ꓫꓵꓻ ꓗꓷ ꓢꓴ꓾ ꓬꓲ ꓡꓵ ꓕꓲ ꓡꓶꓸ ꓗꓪ ꓔꓵꓸ ꓗꓷ ꓔ ꓢꓴ꓾ ꓖꓳ ꓕꓲ ꓧꓳꓽ ꓟ ꓬꓲ ꓪꓽ ꓡꓱꓼ ꓜꓴ ꓐꓶꓽ ꓡꓰꓳ꓿ ꓕꓲ ꓕꓲ ꓡꓶꓸ ꓟ ꓡꓳꓹ ꓬꓰꓳ꓿ ꓬꓲ ꓡꓵ ꓕꓲ ꓡꓶꓸ ꓗꓪ ꓫꓵꓻ ꓢꓴ ꓐꓴ ꓘꓶꓽ ꓫꓵꓽ ꓬꓲ ꓡꓵ ꓗꓪ ꓫꓵꓻ ꓢꓴ ꓐꓴˍ ꓟꓲ ꓢꓯꓸ ꓡ ꓖꓴ꓿ ꓬꓰ-ꓢꓴ ꓢꓯꓸ ꓡ ꓗꓸ ꓠꓯꓸ ꓟꓴꓽ ꓗꓪ ꓓꓯ ꓙꓰꓳ꓿ ꓡꓱꓼ ꓜꓴ ꓒꓴ ꓡꓳ꓿ ꓖꓳ ꓡꓱ ꓠꓬꓲ ꓬꓲ ꓫꓵꓽ ꓕꓲ ꓡꓶꓸ ꓗꓪ ꓔꓬ ꓢꓴ ꓐꓱ ꓶ ꓥ ꓟꓲ ꓠꓬꓲꓸ ꓠꓬꓲ ꓣꓳ ꓐꓱ ꓶ ꓡ ꓠꓹ ꓟ ꓢꓲ ꓒꓽ ꓖꓳ ꓕꓲ ꓪꓽ ꓡ ꓕꓯ ꓣꓳ ꓐꓴ ꓔꓯ ꓔꓵꓸ ꓗꓷ ꓥ ꓟꓲ ꓣꓳ ꓟꓲꓽ ꓕꓯ ꓗꓪ ꓫꓵꓻ ꓗꓷ ꓢꓴ ꓐꓴ ꓐꓯ ꓥ ꓟꓲ ꓡꓱꓼ ꓜꓴ ꓒꓴ ꓡ ꓥꓳ꓿ ꓢꓲ ꓒꓽ ꓡ ꓕꓯ ꓡꓱꓼ ꓜꓴ ꓒꓴ ꓡ ꓥꓳ꓿ ꓟꓵꓽ ꓓꓵ ꓡ ꓥꓳ꓿ ꓟꓲꓽ ꓐꓬꓱꓽ ꓜꓰꓽ ꓡ ꓥꓳ꓿ ꓟꓴꓽ ꓗꓪ ꓗꓪ ꓟ ꓐꓽ ꓡ ꓟꓵ ꓡ ꓥꓳ꓿ ꓟꓴꓽ ꓗꓪ ꓝꓲ ꓓꓴ ꓬꓲ ꓜꓴ ꓬꓲ ꓟꓯꓼ ꓓꓽ ꓟ ꓡ ꓥꓳ꓿ ꓛꓲ ꓘꓶꓽ ꓡꓰ ꓢꓴ ꓐꓴ ꓬꓲ ꓦ ꓥ ꓟꓲ ꓬꓲ ꓜꓴ ꓓꓽ ꓟ ꓬꓯꓼ ꓡ ꓢꓲ ꓠꓬꓲ ꓮꓽ ꓟ ꓡꓱꓼ ꓜꓴ ꓗꓪ ꓮꓽ ꓟ ꓢꓯꓸ ꓬꓲꓼ ꓡ ꓥꓳ꓿ ꓖꓳ ꓕꓲ ꓠꓬꓲ ꓟ ꓠꓬ ꓣꓳ ꓠꓬ ꓬꓲ ꓫꓵꓽ ꓑꓶꓸ ꓡꓳ꓿ ꓘꓶꓽ ꓫꓵꓽ ꓬꓲ ꓫꓵꓽ ꓗꓪ ꓓꓵꓽ ꓡꓳ꓿ ꓦꓬꓼ ꓠꓬꓲ ꓬꓲ ꓫꓵꓽ ꓗꓪ ꓓꓵꓽ ꓡꓳ꓿ ꓖꓳ ꓕꓲ ꓡꓶꓸ ꓗꓪ ꓢꓯꓸ ꓔꓬ ꓪ ꓠꓹ ꓟ ꓐꓱ ꓶ꓾ ꓢꓲ ꓒꓽ ꓐꓰ ꓕꓲ ꓪꓺꓼ ꓔꓬ ꓟꓶ ꓠꓹ ꓟ ꓐꓱ ꓶ꓾ ꓠꓬꓲꓸ ꓠꓬꓲ ꓢꓲ ꓒꓽ ꓢꓯꓸ ꓬꓲꓼ ꓡ ꓟ ꓢꓲ ꓒꓽ ꓠꓲꓹ ꓡꓶꓽ ꓠꓯꓸꓼ ꓗꓪ ꓣꓳ ꓞꓳ ꓙꓳ ꓢꓯꓸ ꓔꓬ ꓡꓯ꓿ ꓢꓲ ꓒꓽ ꓐꓱ ꓶ ꓢꓯꓸ ꓔꓬ ꓟ ꓗꓪ ꓢꓲ ꓒꓽ ꓡꓰ ꓣꓳ ꓔꓯ ꓖꓶ ꓔ ꓟ ꓟꓲꓽ ꓐꓬꓱꓼ ꓘꓶꓽ ꓥ ꓟꓲ ꓒꓯ-ꓡꓲ-ꓢꓲ-ꓕꓯ ꓗꓷ ꓡꓰ ꓝꓲ ꓡꓯ꓾ ꓬꓲ ꓓꓳ ꓡꓰ ꓝꓲ ꓡꓯ ꓐꓰ ꓕꓱ ꓡꓱ ꓢꓯꓼ ꓖꓶ ꓠꓲꓹ ꓫꓵˍ ꓟ ꓗꓪ ꓛꓲ ꓡꓰ ꓥꓳ꓿